ꓥ ꓪ꓿ ꓪꓴ-ꓢ ꓡꓰ ꓡꓳꓸ ꓙ ꓟ ꓑꓶꓸ ꓓꓴ ꓠꓬꓲꓸ ꓟꓲ ꓪꓴ-ꓢ ꓔꓯ ꓫꓱꓸ ꓖꓶ ꓜꓲꓼ ꓦꓲ ꓗꓪ ꓥ ꓟꓲ ꓣꓳ ꓕꓱ ꓡꓱ ꓜꓲꓼ ꓐ ꓡ ꓟ ꓥꓳ꓿ ꓕꓲ ꓖ ꓖ ꓠꓽ ꓪꓽ ꓘꓴ ꓦꓬꓼ ꓡꓰ ꓖꓰ ꓟꓽ ꓓ꓾ ꓖꓬ ꓐꓯ ꓡꓰ ꓞꓳꓹ ꓡ ꓪ꓿ ꓪꓴꓸ ꓡꓰ ꓔꓳꓸ ꓫꓵꓽ ꓖꓶ ꓮꓸ ꓫꓵ ꓡꓰ ꓬꓰ ꓖꓴ ꓟꓽ ꓓ ꓙꓳ꓿ ꓪꓴꓸ ꓡꓰ ꓞꓲ ꓦꓲ ꓘꓳꓽ ꓟꓽ ꓡꓳꓻ ꓓ ꓑꓳꓸ ꓪꓽ ꓘꓴ ꓬꓰ ꓖꓰ ꓟꓽ ꓓ꓿ ꓕꓱ ꓡꓱ ꓐꓯ ꓢꓷ ꓮꓽ ꓘꓶꓹ ꓘꓶꓻ ꓡꓶꓽ ꓔꓬ ꓟ ꓟꓲ ꓙꓳˍ ꓥꓳ꓿ ꓖꓳ ꓡꓱ ꓥ ꓟꓲ ꓠꓬꓲꓸ ꓟꓲ ꓣꓳ ꓔꓯ ꓖꓳ ꓡꓱ ꓘꓶꓻ ꓡꓶꓽ ꓓꓴ ꓟꓽ ꓙꓳˍ ꓟ ꓑꓶꓸ ꓓꓴ ꓕꓱ ꓡꓱ ꓤ ꓠꓱ ꓥ ꓟꓲ ꓞꓳ ꓟꓴꓽ ꓥ ꓟꓲ ꓞꓳ ꓡꓯꓸ ꓥ ꓟꓲ ꓮꓽ ꓙꓵ ꓕꓲ ꓠꓲꓹ ꓕꓲ ꓪꓺꓼ ꓪꓴ-ꓢ ꓔꓯ ꓫꓱꓸ ꓖꓶ ꓪˍ ꓟ ꓑꓶꓸ ꓓꓴ ꓪꓴ-ꓢ ꓟꓲ ꓓꓳꓽ ꓥꓳ꓿ ꓪꓴ-ꓢ ꓔꓯ ꓫꓸ ꓟꓳ꓿ ꓠꓬꓲꓸ ꓟꓲ ꓕꓱ ꓕꓲ ꓠꓬꓲ ꓕꓱ ꓕꓲ ꓙꓵꓹ ꓗꓪ ꓙꓱ ꓕꓲ ꓦꓲ ꓗꓪ ꓔꓬ ꓢꓴ ꓠꓽ ꓠꓲ ꓮ ꓐꓽ ꓦꓬꓼ ꓠꓬꓲ ꓬꓰ ꓙꓳ ꓕꓱ ꓡꓱ ꓐꓯˍ꓿ ꓥ ꓔꓯ ꓮ ꓡꓲ ꓟ ꓖꓶ ꓟꓽ ꓟꓳꓸ ꓡꓳ ꓫꓬꓼ ꓠꓲ ꓮ ꓐꓽ ꓦꓬꓼ ꓠꓬꓲ ꓟꓽ ꓠꓬꓲ ꓖꓶ ꓥ ꓡꓳ ꓟꓽ ꓢꓷꓸ ꓗꓷ ꓪ꓿ ꓕꓱ ꓡꓱ ꓗꓹ ꓟ ꓐꓰ ꓕꓲ ꓡꓰ ꓣꓳ ꓮ ꓐꓽ ꓑꓶꓸ ꓓꓴ ꓣꓳ ꓙꓳˍ꓿ ꓮ ꓐꓽ ꓟꓽ ꓙꓳ ꓠꓬ ꓣꓳ ꓟꓽ ꓙꓳ ꓡ ꓟꓽ ꓥ꓿ ꓮ ꓡꓲ ꓥ ꓟ ꓑꓶꓸ ꓓꓴ ꓐꓯ ꓠꓲꓹ ꓫꓸ ꓟ ꓠꓬ ꓮ ꓐꓽ ꓔꓯ ꓟꓳꓸ ꓟꓬ ꓔꓯ ꓢꓯꓼ ꓖꓶ ꓖꓳ ꓟ ꓕꓯꓽ ꓢꓲ ꓗꓪ ꓮ ꓐꓽ ꓚꓵ ꓚꓵ ꓟ ꓮ ꓐꓽ ꓠꓬ ꓪꓴ-ꓢ ꓥꓳ ꓐꓯˍ ꓟ ꓔꓯ ꓟꓳꓸ ꓙꓰ ꓓꓴ ꓥ ꓪ꓿ ꓦꓲ-ꓐꓬꓱ 12 ꓕꓱ 8 ꓝꓲꓸ 9 ꓝꓲꓸ ꓗꓪ꓾ ꓦꓲ-ꓐꓬꓱ 12 ꓕꓱ 8 ꓝꓲꓸ 9 ꓝꓲꓸ ꓗꓪ ꓮꓽ ꓟˍ ꓟꓲ ꓟꓸ ꓙꓽ ꓟꓶ ꓢꓲ ꓠꓴ ꓪꓽ ꓔꓯ ꓟꓽ ꓟꓸ ꓙꓽ ꓐꓷˍ ꓠꓬ ꓠꓴ ꓪꓽ ꓠꓽ ꓜꓽ ꓚꓵ ꓟꓽ ꓥ꓾ ꓓꓰꓽ ꓤ ꓥ ꓡꓳ꓿ ꓝꓮꓲ ꓣꓳꓽ ꓠꓬ ꓧꓪꓽ ꓖꓳ ꓓꓱ ꓗꓪ ꓟꓸ ꓙꓽ ꓢꓴ ꓐꓹ ꓐ ꓙꓳˍ ꓡꓳ꓿ ꓣꓳꓽ ꓠꓬ ꓬꓲ ꓪꓽ ꓔꓯ ꓒꓵꓽˍ ꓡꓳ꓿ ꓣꓳꓽ ꓠꓬ ꓦ ꓐꓰ ꓢꓯꓼ ꓟꓬ ꓔꓯ ꓙꓵꓽ ꓢꓴ ꓐꓹ ꓐ ꓔꓯ ꓪ ꓜꓲ ꓒꓵꓽ ꓠ ꓔ ꓡꓳ ꓐꓰ ꓮꓽ ꓐꓽ ꓠꓬꓲꓽ ꓟ ꓙꓳˍ ꓟ ꓔꓯ ꓟꓳꓸ ꓢꓷꓸ ꓪ ꓓ꓿ ꓧꓪꓽ ꓖꓳ ꓓꓱ ꓗꓪ ꓟ ꓮꓽ ꓐꓽ ꓙꓳ ꓢꓲ ꓠꓬ ꓟꓽ ꓜꓳꓽ ꓬꓰ ꓕꓯ ꓟꓸ ꓡ ꓓꓶꓽ ꓡ ꓔꓲꓸ ꓡ ꓕꓯ ꓠꓬꓲ ꓥꓳ꓿ ꓥ ꓔꓯ ꓠꓽ ꓮꓽ ꓐꓽ ꓠꓲ ꓕꓲ ꓕꓶꓻ ꓖꓶ ꓟꓽ ꓓꓶꓽ ꓡ ꓠꓬꓲ ꓟꓽ ꓐꓱ ꓫꓵꓽ ꓠꓽ ꓟꓲ ꓠꓯ ꓗꓪ ꓠꓽ ꓧꓪ ꓟꓳꓻ ꓟꓽ ꓓ꓿ ꓮ ꓡꓲ ꓐꓯ ꓡꓰ ꓐꓯ ꓢ ꓡꓲ ꓧꓶꓸ ꓟꓽ ꓓꓶꓽ ꓫꓵꓽ ꓠꓽ ꓟꓽ ꓙꓳˍ ꓐꓷˍ ꓥꓳ꓿ ꓥꓪ ꓡꓽ ꓕꓱ ꓡꓱ ꓓꓵꓽ ꓙˍ ꓥꓳ꓿ ꓮ ꓠꓬ ꓠꓽ ꓠꓽ ꓗꓴꓸ ꓡꓰ ꓠꓲ ꓦ ꓑꓸ ꓕꓲ ꓧꓪꓹ ꓑꓱꓹ ꓪ ꓡ ꓓꓶꓽ ꓪ ꓡ꓿ ꓮꓸ ꓫꓵ ꓪꓴꓸ ꓠꓬꓲ ꓮꓽ ꓐꓽ ꓙꓳˍ ꓟ ꓑꓶꓸ ꓓꓴ ꓣꓳ ꓔꓯ ꓓꓶꓽ ꓪ ꓡ ꓟꓸ ꓡ ꓟꓸ ꓙ ꓑꓱ ꓙ ꓡ꓿ ꓮꓸ ꓟꓲꓽꓳ ꓕꓱ ꓡꓱ ꓢꓲ ꓥ ꓮ ꓥ ꓜꓽꓳ ꓕꓱ ꓡꓱ ꓬꓲ ꓕꓽ ꓢꓲ ꓜꓳꓽ ꓥ ꓐꓯˍ ꓟ ꓐꓯ ꓘꓶꓽ ꓑꓱ ꓖꓶ ꓢꓴ ꓠꓬ ꓣꓳ ꓮꓽ ꓐꓽ ꓚꓵ ꓚꓵ ꓟ ꓮꓽ ꓐꓽ ꓥ ꓡꓳ꓿ ꓣꓳ ꓕꓲ ꓫꓵꓽ ꓫꓵꓽ ꓬꓲ ꓟꓽ ꓜꓳꓽ ꓡꓰ ꓕꓯ ꓕꓱ ꓟ ꓬꓲ ꓕꓽ ꓕꓲ ꓡꓰ ꓗ ꓡ ꓡꓰ ꓐꓰ ꓟꓸ ꓙ ꓑꓱ ꓙ ꓢꓴ ꓠꓬ ꓮꓽ ꓐꓽ ꓥꓳ꓿ ꓖꓳ ꓡꓱ ꓥ ꓟꓲ ꓮꓽ ꓐꓽ ꓟꓽ ꓙꓳ ꓐꓯˍ ꓟ ꓠꓬ ꓓꓰꓽ ꓤ꓾ ꓓꓰꓽ ꓤ ꓐꓯˍ ꓟ ꓠꓬ ꓬꓲ ꓒꓽ ꓟꓽ ꓙꓳˍ ꓟ ꓡꓽ ꓞꓳ ꓔꓯ ꓠꓽ ꓮꓽ ꓟ ꓡꓰ ꓟꓸ ꓢꓴ ꓡꓰ ꓟꓽ ꓙꓳˍ꓿ ꓖꓳ ꓡꓱ ꓥ ꓙꓳ꓿ ꓠꓬꓲꓸ ꓟꓲꓽ ꓧꓪꓽ ꓖꓳ ꓓꓱꓽ ꓗꓪ ꓟ ꓣꓳꓽ ꓮꓽ ꓐꓽ ꓔꓯ ꓥ ꓟꓲ ꓮꓽ ꓘꓶꓸ ꓒꓵꓽˍ ꓒꓵꓽ ꓗꓴˍ ꓔꓯ ꓥꓳꓽ ꓐꓯ ꓕꓽ ꓮꓽ ꓐꓽ ꓠꓬ ꓒꓴ ꓧꓪ꓾ ꓮ ꓟ ꓠꓬ ꓦꓲ ꓘꓴꓽ ꓗꓪ ꓜ ꓚꓸ ꓪꓴꓽ ꓚꓸ ꓢꓲ ꓣꓳꓽ ꓔꓯ ꓫꓳꓸ ꓪꓴꓽ ꓡ꓿ ꓕꓱ ꓡꓱ ꓥꓳ꓿ ꓮꓽ ꓐꓽ ꓐꓰ ꓮ ꓟ ꓠꓬ ꓔꓲ ꓡꓲꓹ ꓕꓲ ꓙꓶꓻ ꓗꓪ ꓟꓲꓽ ꓟꓯꓻ ꓢꓴ ꓥ꓿ ꓒꓴ ꓧꓪ ꓡꓳ ꓧꓪ ꓤ ꓓꓴ ꓢꓷꓸ ꓠꓲꓹ ꓢꓳ ꓝꓲ ꓬꓲ ꓫꓵꓹ ꓙꓵꓽ ꓗꓪ ꓣꓱꓽ ꓬꓰ ꓙ ꓡ꓿ ꓮꓽ ꓐꓽ ꓙꓳˍ ꓟ ꓑꓶꓸ ꓓꓴ꓾ ꓮ ꓟ ꓙꓳˍ ꓟ ꓑꓶꓸ ꓓꓴ ꓥ ꓡꓳ꓿ ꓕꓱ ꓟ ꓔꓯ ꓥ ꓟꓲ ꓮꓽ ꓐꓽ ꓟ ꓔꓯ ꓠ ꓡꓳꓹ ꓟ ꓡꓲ ꓐꓲ ꓟꓴꓽ ꓗꓪ ꓟꓲ ꓠꓯ ꓚꓰꓼ ꓢꓴ ꓟꓴ ꓡꓳꓹ ꓬꓰ ꓢꓴ ꓪꓴ-ꓢ ꓔꓯ ꓠꓬ ꓪ ꓜꓲ ꓠ ꓡꓳꓹ ꓙꓲꓽ ꓙꓳˍ ꓥ ꓐꓯˍ ꓟ ꓕꓱ ꓡꓱ ꓥ ꓡꓳ꓿ ꓖꓳ ꓡꓱ ꓠꓬꓲ ꓜꓽ ꓚꓵ꓾ ꓜꓽ ꓚꓵ ꓐꓯˍ ꓟ ꓠꓬ ꓮꓽ ꓐꓽ ꓚꓵ ꓚꓵ ꓙꓳˍ ꓟ ꓜꓽ ꓛꓲ ꓡꓳꓹ ꓐꓰ ꓟꓽ ꓥ ꓢꓴ ꓟ ꓔꓯ ꓠꓬ ꓜꓽ ꓚꓵ ꓐꓯˍ ꓥꓳ꓿ ꓣꓳꓽ ꓠꓬ ꓪꓴ-ꓢ ꓬꓲ ꓜꓽ ꓚꓵ ꓥ ꓡꓳ꓿ ꓪꓴ-ꓢ ꓮꓸ ꓟꓲꓽ ꓚꓵ ꓚꓵ ꓟ ꓥ ꓡꓳ꓿ ꓓꓰꓽ ꓤ ꓟꓽ ꓥ꓾ ꓮꓽ ꓐꓽ ꓟꓽ ꓙꓳ ꓢꓴ ꓟꓽ ꓥ꓿ ꓖꓳ ꓡꓱ ꓥ ꓟ ꓑꓶꓸ ꓓꓴ ꓕꓲ ꓧꓪꓹ ꓕꓲ ꓧꓪꓹ ꓣꓳ ꓪꓴ-ꓢ ꓠꓲꓹ ꓡꓶꓽ ꓔꓯ ꓟꓽ ꓪ ꓛꓳ ꓡꓰ ꓕꓯ ꓪꓴ-ꓢ ꓠꓲꓹ ꓟ ꓦꓶ ꓡ ꓕꓯ ꓣꓳ ꓔꓯ ꓐꓱꓻ ꓡ ꓟ ꓓꓶꓽ ꓡ ꓟ ꓟꓲ ꓙꓳ ꓗꓴꓸ ꓥ꓿ ꓖꓳ ꓡꓱ ꓥ ꓟ ꓑꓶꓸ ꓓꓴ ꓕꓲ ꓗꓪ ꓙꓻ ꓡꓯꓽ ꓘꓳ ꓙꓰ ꓡ ꓕꓯ ꓜꓽ ꓚꓵ꓾ ꓜꓽ ꓚꓵ ꓐꓱ ꓶ ꓜ ꓟꓴ ꓠꓹ ꓟ ꓧꓪꓸ ꓛꓲꓽ ꓠꓹ ꓟ ꓔꓯ ꓟꓳꓸ ꓟꓸ ꓟꓲ ꓪꓴꓸ ꓓꓴ ꓠꓬ ꓜꓽ ꓚꓵ ꓜ ꓟꓴ ꓓꓴ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓡꓴꓽ ꓘꓹ 4 ꓕꓱ 38 ꓝꓲꓸ ꓗꓪ ꓡꓳꓸ ꓠꓬ ꓕꓯ ꓫꓵꓽ ꓚ ꓗꓪ ꓕꓱ ꓡꓱ ꓚ ꓩꓴ ꓡ ꓕꓯ ꓮꓸ ꓓꓯꓽ ꓠꓬ ꓪꓴ-ꓢ ꓤ ꓥ ꓡꓳ ꓐꓰ ꓐꓯ ꓓꓳ ꓡ ꓡꓳ꓿ ꓠꓬꓲꓸ ꓟꓲ ꓠꓴꓽˍ ꓐꓰ ꓥꓪ ꓔꓯ ꓒꓵꓽ ꓒ ꓗꓪ ꓚꓰꓼ ꓢꓴ ꓪꓴ-ꓢ ꓠꓬ ꓠꓱꓸ ꓦꓱꓽ ꓗꓪ ꓐꓰ ꓮꓸ ꓓꓯꓽ ꓔꓯ ꓚꓰꓼ ꓩꓴ ꓡ ꓕꓽ ꓮ ꓟ ꓤ ꓥ꓿ ꓪꓴ-ꓢ ꓤ꓾ ꓪꓴ-ꓢ ꓠꓲ ꓫꓬꓹ ꓪꓴ ꓫꓵꓽ꓾ ꓪꓴ-ꓢ ꓠꓲ ꓦꓱ ꓔ ꓪꓴ ꓫꓵꓽ꓾ ꓪꓴ-ꓢ ꓠꓲ ꓠ ꓘꓴ ꓗꓪ ꓢꓯꓼ ꓦ ꓟꓵ ꓢꓲ ꓢꓯꓸ ꓡ ꓝꓴ ꓫꓵꓽ ꓪꓴ-ꓢ ꓤ ꓥꓳ ꓙꓳ꓿ ꓮ ꓡꓲ ꓥ ꓟ ꓑꓶꓸ ꓓꓴ ꓪꓴ-ꓢ ꓤ ꓚꓵ ꓤ ꓟꓳ ꓓꓴ ꓬꓲ ꓤ ꓥ ꓕꓯ ꓮꓽ ꓐꓽ ꓠꓬ ꓟꓸ ꓘꓶꓽ ꓙꓳ꓾ ꓟꓸ ꓘꓶꓽ ꓙꓳˍ ꓟ ꓑꓶꓸ ꓓꓴ ꓣꓳ ꓡꓯꓼ ꓫꓵ ꓙꓰ ꓓꓴ ꓬꓰ ꓡꓯ꓿ ꓐꓯ ꓟꓴ ꓫꓬꓹ ꓒ 13 ꓕꓱ 7 ꓝꓲꓸ ꓗꓪ꓾ ꓐꓯ ꓟꓴ ꓫꓬꓹ ꓒ 13 ꓕꓱ 7 ꓝꓲꓸ ꓗꓪ ꓕꓱ ꓡꓱ ꓐꓳ ꓔ ꓡꓳ꓿ ꓖꓳ ꓡꓱ ꓢꓲ ꓬꓲꓻ ꓡꓰ ꓥꓪ ꓔꓯ ꓠꓴ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓖꓳ ꓡꓱ ꓠꓬꓲ ꓮ ꓟꓶ ꓛꓱꓼ ꓡꓱꓼ ꓙꓲ ꓥ ꓠꓬ ꓙꓲ ꓐꓬꓱꓼ ꓙꓲ ꓪꓴꓸ ꓕꓽ ꓓꓳ ꓟꓽ ꓫꓬꓻ ꓟ ꓮꓸ ꓫꓵˍ ꓟꓲ ꓕꓽ ꓤ꓿ ꓮ ꓡꓲꓳ ꓐꓯ ꓠꓬ ꓤ ꓠꓱ ꓤ ꓠꓽ ꓦꓵꓻ ꓡ ꓗꓪ ꓐꓰ ꓬꓲ ꓫꓵꓻ ꓕꓲ ꓠꓬꓲ ꓗꓪ ꓛꓲ ꓪꓴ-ꓢ ꓐꓱ ꓶ ꓠ-ꓢꓲ-ꓡꓲ ꓣꓱꓽ ꓢꓴ ꓥ ꓪ꓿ ꓠ-ꓢꓲ-ꓡꓲ ꓐꓯˍ ꓟ ꓕꓱ ꓟ ꓠꓬ ꓢꓲ ꓚꓰꓸ ꓔ ꓢꓴ ꓮꓽ ꓐꓽ ꓚꓵ ꓚꓵ ꓟ ꓤ ꓥ ꓪ꓿ ꓥ ꓤ ꓚꓵ ꓥꓳ ꓐꓰ ꓢꓪꓸ ꓔ ꓟ ꓥ ꓪ꓿ ꓟꓯꓸ ꓦꓴ ꓫꓵꓽ ꓟꓽ ꓥ ꓚꓵ ꓚꓵ ꓟ ꓮꓽ ꓐꓽ ꓤ ꓚꓵ ꓐꓰ ꓚꓬꓹ ꓔ ꓟ ꓢ-ꓟꓴ-ꓢꓳ-ꓠ ꓕꓱ ꓟ ꓥ ꓐꓷ ꓐꓰ ꓢꓲ ꓪꓽ ꓓꓻ ꓡꓳ꓿ ꓢ-ꓟꓴ-ꓢꓳ-ꓠ ꓬꓲ ꓐꓹ ꓐ ꓠꓬ ꓟ-ꓠꓴ-ꓪ꓾ ꓬꓲ ꓟꓽ ꓟ ꓟꓲ ꓠꓬ ꓟꓽ ꓢꓷꓸˍ ꓟꓲ ꓬꓲ ꓐꓹ ꓐ ꓟꓲ ꓟ-ꓠꓴ-ꓪ ꓥ ꓢꓲ ꓬꓲ ꓪꓽ ꓠꓬ ꓞꓳ ꓡꓱꓽ ꓥ꓾ ꓤ ꓟꓽ ꓙꓳ ꓠꓱ ꓟꓽ ꓙꓳ ꓫꓵꓽ ꓥꓳ꓿ ꓖꓳ ꓡꓱ ꓥ ꓟꓲ ꓟꓴꓽ ꓗꓪ ꓝꓲ ꓓꓴ ꓡ ꓢꓲ ꓠꓴ ꓠꓬ ꓤ ꓶꓻ ꓡꓰˍ ꓥꓳ꓿ ꓠꓴ ꓤ ꓕꓱ ꓟ ꓠꓬ ꓠ-ꓢꓲ-ꓡꓲ ꓬꓰ ꓔ ꓢꓴ꓾ ꓪꓴ-ꓢ ꓡꓰ ꓚꓰꓸ ꓔ ꓢꓴ꓾ ꓪꓴ-ꓢ ꓤ ꓚꓵ ꓚꓬꓹ ꓔ ꓢꓴ ꓥ꓿ ꓖꓳ ꓡꓱ ꓥ ꓟ ꓑꓶꓸ ꓓꓴ ꓛꓱꓼ ꓡꓱꓼ ꓙꓲ ꓓꓳꓹ ꓟꓽ ꓓ꓾ ꓙꓲ ꓐꓬꓱ ꓓꓳꓹ ꓟꓽ ꓓ꓾ ꓙꓲ ꓪꓴꓸ ꓓꓳꓹ ꓟꓽ ꓓ꓿ ꓙꓲ ꓐꓬꓱ ꓙꓲ ꓪꓴꓸ ꓐꓯˍ ꓟ ꓠꓬ꓾ ꓙꓲ ꓐꓬꓱ ꓐꓯˍ ꓟ ꓠꓬ ꓬꓲ ꓙꓱ ꓮꓽ ꓘꓶꓸ ꓟꓽ ꓣꓱꓽ ꓡ ꓓꓴ ꓟ꓾ ꓙꓲ ꓪꓴꓸ ꓐꓯˍ ꓟ ꓠꓬ ꓮꓽ ꓘꓶꓸ ꓣꓱꓽ ꓡ ꓓꓴ ꓟ ꓕꓱ ꓡꓱ ꓫꓵꓽ ꓡꓯ ꓐꓯ ꓔꓬ ꓥꓳ꓿ ꓛꓱꓼ ꓡꓱꓼ ꓙꓲ ꓥ ꓟꓲ ꓚꓲ ꓚꓲ ꓐꓯˍ ꓟ ꓐꓯ ꓠꓬ ꓠꓬꓲꓽ ꓫꓵꓽ ꓙꓳ ꓥ꓿ ꓢꓷꓸ ꓢꓷꓸ ꓬꓲ ꓥꓳ꓿ ꓠꓬꓲꓸ ꓓꓳ ꓩꓴ ꓡ ꓕꓯ ꓬꓲ ꓪꓴꓸ ꓕꓲ ꓫꓵꓽ ꓠꓽ ꓛꓲ ꓟ ꓠꓽ ꓮꓽ ꓘꓶꓸ ꓓꓳ ꓙꓲ ꓥ꓿ ꓛꓱꓼ ꓡꓱꓼ ꓙꓲ ꓖꓶ ꓬꓰ-ꓢꓴ ꓓꓳꓽˍ ꓟ ꓖꓳ ꓫꓵꓽ ꓟ ꓥꓳ꓿ ꓖꓳ ꓡꓱ ꓥ ꓟꓲ ꓦ ꓐ ꓢ ꓟ ꓛꓲ ꓬꓲꓻ ꓪꓴꓻ ꓘꓴꓽ ꓗꓷ ꓤꓲ ꓠꓲ ꓛꓬꓻ ꓢꓲ ꓠꓲ ꓓꓳꓻ ꓗꓽ ꓔ ꓥꓳ ꓐꓯ ꓠꓽ ꓠꓲ ꓛꓱꓼ ꓡꓱꓼ ꓙꓲ ꓟꓽ ꓗꓷ ꓬꓰꓳ꓿ ꓬꓲ ꓡꓱꓼ ꓗꓷ ꓟ ꓑꓶꓸ ꓓꓴ ꓬꓲꓼ ꓟꓬ ꓘꓶꓸ ꓣꓱꓽ ꓡ ꓙꓲ ꓒꓶꓽ ꓡꓰ ꓔꓲ ꓣꓱꓽ ꓡ ꓪꓳ ꓫꓵꓽ ꓛꓱꓼ ꓡꓱꓼ ꓙꓲ ꓥ ꓐꓷˍ꓿ ꓖꓳ ꓡꓱ ꓥ ꓟ ꓑꓶꓸ ꓓꓴ ꓐꓯ ꓠꓲꓹ ꓫꓵˍ ꓟ ꓠꓬ ꓧꓪꓽ ꓙꓲ ꓡꓵꓸ ꓫꓵꓼ ꓗꓪ ꓠꓬ ꓛꓱꓼ ꓡꓱꓼ ꓙꓲ ꓬꓲ ꓫꓵꓼ ꓗꓷ ꓠ ꓔ ꓡꓳ꓿ ꓧꓪꓽ ꓙꓲ ꓡꓵꓸ ꓬꓲ ꓐꓲꓽ ꓗꓪ ꓠꓬ ꓛꓱꓼ ꓡꓱꓼ ꓙꓲ ꓬꓲ ꓐꓲꓽ ꓗꓷ ꓠ ꓗꓹ ꓡꓳ ꓐꓰ ꓬꓰ-ꓢꓴ ꓟꓸ ꓟ ꓕꓱ ꓟ ꓪꓴꓸ ꓠꓬꓲ ꓟꓸ ꓥ꓿ ꓛꓱꓼ ꓡꓱꓼ ꓙꓲ ꓠꓬ ꓕꓲ ꓫꓵꓽ ꓥꓳ꓾ ꓕꓲ ꓘꓶꓽ ꓥꓳ꓿ ꓖꓳ ꓡꓱ ꓥ ꓟꓲ ꓬꓲ ꓘꓴꓽ ꓠꓯꓸꓼ ꓗꓪ ꓠꓬ ꓬꓲ ꓫꓵꓼ ꓬꓲ ꓡꓵ ꓐꓱꓻ ꓓꓴ ꓙꓳ꓿ ꓬꓲ ꓫꓵꓼ ꓟ ꓠꓬ ꓟꓽ ꓣꓱꓽ ꓡ꓿ ꓟꓽ ꓟꓯꓹ ꓡ꓿ ꓖꓳ ꓡꓱ ꓥ ꓟꓲ ꓬꓲ ꓡꓵ ꓗ ꓡ ꓕꓽ ꓠꓽ ꓠꓲ ꓬꓲꓼ ꓡ ꓟꓯꓹ ꓡ ꓙꓲ ꓒꓶꓽˍ ꓡꓰ ꓐꓰ ꓬꓲꓼ ꓡ ꓘꓴꓸ ꓫꓵꓽ ꓥ ꓐꓷˍ꓿ ꓠꓬꓲꓸ ꓟꓲ ꓠꓴˍ ꓐꓰ ꓥꓪ ꓠꓬ ꓪꓴ-ꓢ ꓤ ꓠꓱ ꓒꓬꓱꓼ ꓡ ꓕꓯ ꓮꓽ ꓐꓽ ꓤ ꓚꓵ ꓚꓵ ꓛꓲ ꓟ ꓮꓸ ꓐꓽ ꓤ ꓚꓵ ꓥ ꓟ ꓑꓶꓸ ꓓꓴ ꓚꓳ ꓪꓴꓸ ꓙꓲ ꓪ ꓑꓯꓹ ꓟꓶ ꓢꓴ ꓥ ꓟ ꓑꓶꓸ ꓓꓴ ꓢ ꓟꓶ ꓢꓳ ꓠ ꓔꓯ ꓟꓸ ꓔ ꓟ ꓠꓬꓲꓸ ꓟꓲ ꓠꓴˍ ꓐꓰ ꓥꓪ ꓔꓯ ꓟꓸ ꓔꓬ ꓓꓴ ꓟ ꓥ ꓪ꓿ ꓠꓬꓲꓸ ꓟꓲ ꓣꓳ ꓠꓬ ꓙꓲ ꓐꓬꓱꓽ ꓙꓲ ꓪꓴꓸ ꓓꓳꓻ ꓟꓽ ꓓ꓾ ꓛꓱꓼ ꓡꓱꓼ ꓙꓲ ꓓꓳꓻ ꓟꓽ ꓓ ꓐꓯˍ ꓟ ꓕꓱ ꓗꓪ ꓐꓰ ꓡ ꓠꓴ ꓟ ꓥꓳ꓿ ꓡꓴꓽ ꓘꓹ 1 ꓕꓱ 15 ꓝꓲꓸ ꓗꓪ꓾ 1 ꓕꓱ 15 ꓝꓲꓸ ꓗꓪ ꓕꓱ ꓡꓱ ꓐꓳ ꓔ ꓡꓳ꓿ ꓮ ꓡꓲꓳ ꓐꓯ ꓠꓬ ꓬꓲ ꓠꓽ ꓢꓲ ꓒꓽ ꓒꓬꓱꓽ ꓕꓯ ꓗꓪ ꓪꓴꓽˍ ꓟ ꓒꓬꓱꓼ ꓡ ꓥꓳ꓿ ꓬꓲ ꓠꓽ ꓛꓱꓼ ꓡꓱꓼ ꓙꓲ ꓥ ꓠꓬ ꓙꓲ ꓪꓴꓸ ꓙꓲ ꓐꓬꓱꓽ ꓟꓽ ꓓꓳ꓿ ꓬꓲ ꓠꓽ ꓬꓲ ꓟꓹ ꓟ ꓜꓽ ꓘꓶꓻ ꓗꓪ ꓓꓯꓹ ꓕꓯˍ ꓡꓰ ꓢꓲꓽ ꓫꓬ ꓟ ꓦ ꓐꓲ ꓞꓹ ꓡꓳ꓿ ꓕꓱ ꓟ ꓠꓬ ꓖꓳ ꓓꓱ ꓔꓲꓹ ꓖꓶ ꓢꓴ ꓬꓳ-ꓦ ꓬꓲ ꓟꓹ ꓟ ꓔꓯ ꓐꓯ ꓖꓶˍ ꓟ꓾ ꓬꓲ-ꓡꓲ-ꓫ-ꓑꓷ ꓔꓯ ꓐꓯ ꓖꓶˍ ꓟ ꓟꓸ ꓟꓲ ꓥ ꓡꓳ꓿ ꓬꓲ ꓠꓽ ꓢꓲ ꓒꓽ ꓒꓬꓱꓼ ꓕꓯ ꓗꓪ ꓪꓴꓽˍ ꓟ ꓒꓬꓱꓼ ꓡ ꓥ ꓙꓳ꓿ ꓮꓸ ꓓꓲꓽ ꓪꓴꓽ ꓢꓴ ꓒꓬꓱꓼ ꓡ ꓥ ꓠꓴ ꓤ ꓕꓱ ꓟ ꓠꓬ ꓢ-ꓚꓬ-ꓡꓲ-ꓬ ꓐꓰ ꓬꓲ-ꓡꓲ-ꓫ-ꓑꓷ ꓠꓬ 70 ꓘꓳꓼ ꓛꓲ ꓡꓳꓹ ꓕꓽ ꓢꓲ ꓠꓲ ꓤ ꓙꓳ ꓡ꓿ ꓖꓳ ꓡꓱ ꓠꓬꓲ ꓕꓱ ꓟ ꓠꓽ ꓠꓲ ꓪꓴ-ꓢ ꓒꓬꓱꓽ ꓕꓯ ꓗꓪ ꓢꓲ ꓒꓽ ꓒꓬꓱꓽ ꓕꓯ ꓗꓪ ꓪꓴꓽˍ ꓟ ꓒꓬꓱꓼ ꓡ ꓠ ꓔꓳꓸ ꓫꓵꓽ ꓚꓳ ꓪꓴꓸ ꓙꓲꓽ ꓪ ꓕꓯꓹ ꓕꓯ ꓙꓳˍ ꓟ ꓤ ꓚꓵ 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 ꓥ ꓟ ꓬꓳ-ꓦ ꓥ꓿ ꓖꓳ ꓡꓱ ꓠꓬꓲ ꓠꓴ ꓬꓲ ꓖꓳ ꓓꓱ ꓗꓪ ꓠꓴ ꓖꓳ ꓓꓱ ꓗꓪ ꓶꓻ ꓡꓰ ꓔ ꓑꓳꓸ ꓛꓱꓼ ꓡꓱꓼ ꓙꓲ ꓓꓳꓻ ꓟꓽ ꓓ꓾ ꓙꓲ ꓐꓬꓱ ꓙꓲ ꓪꓴꓸ ꓓꓳꓻ ꓟꓽ ꓓ꓾ ꓣꓱꓽ ꓡ ꓟ ꓮꓸ ꓫꓵˍ ꓟꓲ ꓜꓽ ꓟꓽ ꓓ ꓓꓳꓻ ꓟꓽ ꓓ꓾ ꓟꓯꓹ ꓟꓯꓹ ꓗ ꓡ ꓟ ꓔꓯꓹ ꓔꓯꓹ ꓗ ꓡ ꓟ ꓜꓽ ꓫꓵꓽ ꓜꓽ ꓟꓽ ꓓ ꓐꓰ ꓬꓲ-ꓡꓲ-ꓫ-ꓑꓷ ꓔꓯ ꓟꓸ ꓔ ꓟ ꓐꓯ ꓘꓶꓽ ꓥ ꓪ꓿ ꓪꓽ ꓡꓰ ꓥ ꓟ ꓑꓶꓸ ꓓꓴ ꓬꓲꓼ ꓡ ꓟ ꓪꓴꓸ ꓡ ꓟ ꓕꓱ ꓡꓱ ꓫꓵꓽ ꓠꓽ ꓪꓴ-ꓢ ꓤ ꓠꓱ ꓚꓵ ꓐꓴ ꓠꓽ ꓣꓱꓽ ꓙꓲꓽ ꓟꓽ ꓙꓳˍ ꓐꓷ꓿ ꓪꓴ-ꓢ ꓚꓳ ꓪꓴꓸ ꓙꓲꓽ ꓪ ꓑꓯꓹ ꓟꓶ ꓢꓴ ꓮꓽ ꓐꓽ ꓘꓴˍ ꓕꓯ ꓮꓽ ꓐꓽ ꓦꓲ ꓗꓪ ꓡꓳꓽ ꓑꓶꓽ ꓠꓲꓹ ꓫꓵ ꓡꓯꓼ ꓪ ꓣꓴ ꓒꓵꓽ ꓢꓴ ꓢꓲ ꓚꓰꓸ ꓔ ꓟ ꓕꓱ ꓡꓱ ꓫꓵꓽ ꓠꓽ ꓟꓯꓹ ꓟꓯꓹ ꓟꓶ ꓟꓯꓹ ꓔꓯꓹ ꓔꓯꓹ ꓟꓶ ꓔꓯꓹ ꓬꓰ ꓓꓴ ꓟꓽ ꓥ ꓐꓯˍ ꓟ ꓔꓯ ꓟꓳꓸ ꓕꓱ ꓡꓱ ꓢꓳ ꓟꓶ ꓓ ꓥ ꓪ꓿ ꓟꓲ ꓓꓳꓽ ꓙꓳ ꓒ ꓪ ꓔꓲ ꓬꓲ ꓤ ꓕꓲ ꓟꓹ ꓟ ꓣꓳ ꓟꓵꓽ ꓣꓳ ꓡꓳ ꓗꓪ ꓡ ꓢꓲ ꓠꓲ ꓙꓵꓻ ꓒꓶꓽ ꓬꓲꓼ ꓠꓲ ꓖꓪ ꓮꓸ ꓫꓵ ꓡꓰ ꓟꓽ ꓢꓷꓸ ꓪꓴꓸ ꓔꓲ ꓪꓴꓸ ꓑ ꓡꓰ ꓟꓽ ꓢꓷꓸ ꓛꓽ ꓐꓰꓼ ꓗꓴ ꓕꓴ ꓠꓲꓹ ꓒꓳꓹ ꓠꓲꓹ ꓙꓬ ꓡꓰ ꓐꓯ ꓟꓽ ꓗꓴ ꓖꓪ ꓖꓽ ꓖꓽ ꓤ ꓖꓪ ꓚꓲ ꓛꓲ ꓤ ꓚꓲ ꓛꓲ ꓖꓰ ꓚꓪ ꓕꓽ ꓪꓽ ꓔꓲ ꓒ ꓠꓲ ꓮ ꓠꓽ ꓥ ꓜꓽ ꓟꓹ ꓓꓰꓽ ꓓꓽ ꓐꓷ ꓐꓯ ꓡ꓿ ꓮꓽ ꓐꓽ ꓟꓲ ꓓꓳꓽ ꓒꓬꓽ ꓢꓴ ꓮꓸ ꓫꓵ ꓕꓲ ꓬꓰ ꓥ ꓐꓯ ꓓꓴ ꓟ ꓬꓲ ꓤ ꓔꓯ ꓗꓹ ꓟꓽ ꓛꓵ꓿ ꓣꓳ ꓤ ꓕꓱ ꓣꓳˍ ꓟꓵ ꓣꓳ ꓤ ꓣꓳ ꓠꓱˍ ꓟꓲ ꓖꓳ ꓡꓱ ꓥꓳ꓿ ꓠꓴ ꓤ ꓟ ꓙꓵꓻ ꓒꓶꓽ ꓥ ꓙꓵꓻ ꓙꓵꓻ ꓬꓲꓼ ꓫꓵꓻ ꓙꓳ ꓟꓯꓹ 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 ꓔ ꓖꓴ ꓮ ꓚꓳ ꓡꓰ ꓡ ꓡ ꓞꓰꓻ ꓬꓰ ꓪ ꓐꓯ ꓕꓽ ꓮꓽ ꓐꓽ ꓟ ꓗꓹ ꓛꓲˍ ꓡ꓿ ꓪꓴꓸ ꓡꓰ ꓬꓰ ꓗꓹ ꓐꓯ ꓥꓳ ꓗꓹ ꓛꓲ ꓠꓲ ꓟꓽ ꓓꓳ꓿ ꓮꓽ ꓐꓽ ꓟ ꓐꓯ ꓟꓽ ꓐꓯ ꓕꓲ ꓟ ꓫꓵꓸ ꓡꓰ ꓟꓽ ꓥ ꓪ ꓫꓵꓽ ꓞꓳ ꓟꓳꓽ ꓟꓲ ꓓꓳꓽ ꓒꓬꓽ ꓢꓴ ꓬꓲ ꓖ ꓡꓰ ꓟꓽ ꓥ꓿ ꓮꓽ ꓘꓶꓸ ꓠꓲꓹ ꓟ ꓦꓶ ꓟꓽ ꓥ ꓡ꓿ ꓖꓳ ꓟ ꓡꓰ ꓐꓰ ꓪꓴ-ꓢ ꓥ ꓟꓲ ꓟꓴꓽ ꓗꓪ ꓟꓲ ꓠꓯ ꓚꓰꓼ ꓢꓴ ꓪꓴ-ꓢ ꓕꓱ ꓕꓲ ꓣꓳ ꓥ ꓟꓲ ꓬꓲ ꓤ ꓬꓲ ꓠꓱ ꓥ ꓢꓲ ꓠꓲꓽ ꓪ ꓔꓲ ꓠꓲ ꓪꓽ ꓢꓱ ꓗꓹ ꓓꓴ ꓡꓯꓽ ꓗꓪ ꓓꓶꓽ ꓗꓹ ꓓꓴ ꓕꓯ ꓠꓴ ꓤ ꓢꓲꓽ ꓟꓬ ꓣꓳ ꓡꓯꓼ ꓗꓪ ꓫꓸ ꓫꓵ ꓛꓱꓹ ꓫꓸ ꓔꓳ ꓫꓸ ꓒꓯꓼ ꓕꓱ ꓡꓱ ꓔꓳ ꓫꓵꓽ ꓠꓴ ꓤ ꓡꓰ ꓬꓰ ꓠꓹ ꓠꓲꓽ ꓠꓲˍ ꓟꓲ ꓪꓴ-ꓢ ꓔꓯ ꓕꓱ ꓡꓱ ꓐꓯ ꓡ ꓥꓳ꓿ ꓗꓪ ꓡꓰ ꓥ ꓟ ꓑꓶꓸ ꓓꓴ ꓬꓲꓼ ꓡ ꓟ ꓤ ꓫꓵꓽ ꓓꓳ ꓫꓵꓽ ꓪꓴꓸ ꓡ ꓟ ꓤ ꓫꓵꓽ ꓓꓳ ꓫꓵꓽ ꓕꓱ ꓡꓱ ꓫꓵꓽ ꓠꓽ ꓟꓲ ꓠꓯ ꓡ ꓞꓳ ꓪꓴ-ꓢ ꓔꓯ ꓟꓽ ꓙꓳ ꓒꓵꓽ ꓢꓴ ꓣꓱꓽ ꓓꓴˍ ꓓꓰꓽ ꓥꓳ꓿ ꓪꓴ-ꓢ ꓔꓯ ꓙꓳ ꓒꓵꓽ ꓢꓴ ꓮꓽ ꓐꓽ ꓤ ꓚꓵ ꓚꓬꓹ ꓟ ꓞꓳ ꓪꓴ-ꓢ ꓤ ꓚꓵ ꓐꓴ ꓠꓽ ꓕꓲ ꓫꓵꓽ ꓬꓰ ꓟꓽ ꓓ꓿ ꓟꓴꓽ ꓗꓪ ꓟꓲ ꓠꓯ ꓚꓰꓼ ꓢꓴ ꓪꓽ ꓠꓬꓲ ꓡꓳꓹ ꓬꓰˍ ꓟ ꓪꓴ-ꓢ ꓬꓲ ꓤ ꓬꓲˍ ꓟꓲꓽ ꓬꓰ ꓔꓬ ꓢꓲ ꓠꓲ ꓗꓷ ꓡꓯꓼ ꓟꓶ ꓗꓷ ꓡꓯꓼ ꓟꓯꓹ ꓟꓯꓹ ꓟꓶ ꓟꓯꓹ ꓪꓴꓸ ꓪꓴꓸ ꓕꓶꓻ ꓕꓶˍ ꓑ ꓢ ꓬꓰ ꓝꓲˍ ꓖꓶ ꓔꓬ ꓥꓳ ꓐꓯ ꓥꓳ ꓐꓯ ꓠꓬ ꓠꓲ ꓪꓴ-ꓢ ꓤ ꓠꓽ ꓠꓴ ꓔꓯ ꓮꓽ ꓟꓽ ꓐꓯ ꓩꓴ ꓡ꓿ ꓥ ꓤ ꓟꓽ ꓥꓳ ꓠꓬꓲꓸ ꓟꓬ ꓚꓳ ꓠꓴ ꓔꓯ ꓡꓳ ꓩꓴˍ ꓥꓳ ꓕꓱ ꓡꓱ ꓐꓯ ꓡ ꓥꓳ꓿ ꓪꓴꓸ ꓟ ꓡꓰ ꓐꓰ ꓟ-ꓕꓲ 3 ꓕꓱ 1 ꓝꓲꓸ ꓗꓪ ꓐꓰ 4 ꓝꓲꓸ ꓗꓪ ꓛꓲ ꓡꓳꓸ ꓠꓬ ꓕꓯ ꓖꓳ ꓓꓱ ꓔꓲꓹ ꓖꓶ ꓢꓴ ꓬꓳ-ꓦ ꓔꓬ ꓖꓴ ꓠꓬ ꓡꓲ ꓛꓲ ꓟꓵꓽ ꓗꓪ ꓥ ꓙꓳ꓿ ꓮ ꓕꓽ ꓢꓲ ꓬꓲ ꓖꓪꓽ ꓓꓴ ꓠꓬ ꓢꓳ ꓠꓽ ꓮ ꓣꓳ ꓟꓵ ꓖꓪꓽ ꓥ꓿ ꓬꓲ ꓠꓽ ꓡꓳꓽ ꓕꓳ ꓟꓵ ꓖꓪꓽ ꓙꓳ꓿ ꓡꓳꓽ ꓕꓳ ꓐꓯˍ ꓟ ꓠꓽ ꓬꓲ ꓛꓳꓽ ꓬꓲ ꓗꓹ ꓬꓲ ꓐꓶ ꓓꓴ ꓟꓵ ꓡꓰ ꓔꓳ ꓫꓵꓽ ꓢꓯꓹ ꓢꓯꓹ ꓟꓶ ꓢꓯꓹ ꓔꓳ ꓫꓵꓽ ꓡꓳꓽ ꓕꓳ ꓪꓴꓸ ꓫꓵꓽ ꓢꓴ ꓐꓵ ꓞꓶꓽ ꓖꓪꓽ ꓙꓳ꓿ ꓙꓽ ꓧꓶꓹ ꓖꓶ ꓧꓪꓽ ꓙꓲ ꓙꓽ ꓧꓶꓹ ꓧꓶꓽ ꓔ ꓙꓳ꓿ ꓬꓲ ꓤ ꓓꓴ ꓖꓶ ꓠꓲ ꓚ ꓑꓴ ꓤ ꓙꓳ꓿ ꓬꓲ ꓓꓳꓻ ꓓꓴ ꓖꓶ ꓐꓬꓽ ꓬꓰ ꓓꓳꓻ ꓙꓳ꓿ ꓕꓱ ꓡꓱ ꓐꓯˍ ꓟ ꓥ꓿ ꓮꓸ ꓫꓵ ꓪꓴꓸ ꓠꓬꓲ ꓥ꓾ ꓬꓳ-ꓦ ꓮꓸ ꓫꓵ ꓪꓴꓸ ꓠꓬꓲ ꓬꓲ-ꓢꓷ-ꓡꓰ ꓡ ꓞꓳ ꓬꓴ-ꓓ ꓡ ꓞꓳ ꓔꓯ ꓟꓽ ꓫꓱꓸ ꓡ꓿ ꓪꓴꓸ ꓟꓽ ꓖꓯ ꓪꓴ-ꓢ ꓠꓲ ꓒꓲ ꓢꓯꓼ ꓢꓲ ꓦꓴ ꓫꓵꓽ ꓥ ꓡꓰ ꓥ ꓤ ꓥꓳ꓾ ꓥ ꓟꓲꓽ ꓙꓬ ꓗꓪ ꓪꓴꓽ ꓢꓴ ꓒꓬꓱꓼ ꓡ ꓝꓲ ꓥ꓿ ꓚꓳ ꓪꓴꓸ ꓙꓵꓽ ꓪ ꓑꓯꓹ ꓟꓶ ꓢꓴ ꓮ ꓒꓴ ꓟ ꓥ ꓮꓽ ꓔ ꓥ ꓟꓲ ꓓꓳꓽ ꓙꓳ ꓢꓴ ꓪꓴ-ꓢ ꓬꓲ ꓕꓱ ꓡꓱ ꓗꓳ ꓓꓱ ꓔꓲꓹ ꓗꓷ ꓢꓴ ꓬꓳ-ꓦ ꓔꓯ ꓕꓱ ꓡꓱ ꓢꓲ ꓚꓰꓸ ꓟ ꓑꓶꓸ ꓓꓴ ꓧꓪꓽ ꓗꓳ ꓓꓱ ꓖꓪꓽ ꓓꓴ ꓡꓰ ꓠꓲꓸ ꓐꓯꓼ ꓔꓯ ꓟꓽ ꓫꓱꓸ꓾ ꓜꓽ ꓓꓴ ꓡꓰ ꓟꓽ ꓫꓱꓸ꓾ ꓓꓳꓻ ꓓꓴ ꓡꓰ ꓟꓽ ꓫꓱꓸ꓾ ꓬꓲ ꓓꓻ ꓬꓲ ꓕꓲ ꓫꓵꓽ ꓓꓵꓽ ꓙꓽ ꓟꓶ ꓟꓶˍ ꓔꓬ ꓖꓴ ꓡꓰ ꓟꓽ ꓫꓱꓸ ꓕꓱ ꓡꓱ ꓬꓰˍ ꓐꓷ꓿ ꓠꓬꓲꓸ ꓟꓲꓽ ꓣꓳ ꓕꓱ ꓗꓪ ꓜꓲꓼ ꓢ ꓢꓴ ꓮꓽ ꓙꓵ ꓥ ꓟꓲ ꓙꓲ-ꓢꓴ ꓢꓲ ꓤ꓾ ꓙꓲ-ꓢꓴ ꓠꓬ ꓬꓰ-ꓢꓴ꓾ ꓬꓰ-ꓢꓴ ꓠꓲ ꓕꓱ ꓡꓱ ꓢꓲ ꓦ ꓪꓴꓸ ꓫꓵꓽ ꓐꓲ ꓛꓳ ꓢꓲ ꓡꓰ ꓢꓲ ꓘꓶꓽ ꓫ ꓛꓳ ꓢꓲ ꓡꓰ ꓢꓲ ꓣꓳ ꓔꓯ ꓕꓱ ꓡꓱ ꓢꓲ ꓦ ꓪꓴꓸ ꓫꓵꓽ ꓥ ꓪ꓿ ꓕꓱ ꓡꓱ ꓢꓲ ꓦ ꓟ ꓑꓶꓸ ꓓꓴ ꓖꓳ ꓓꓱ ꓔꓲꓹ ꓖꓶ ꓢꓴ ꓬꓳ-ꓦ ꓡꓰ ꓖꓪꓽ ꓓꓴ ꓖꓶ ꓟꓲ ꓠꓯ ꓡ ꓞꓳ ꓔꓯ ꓕꓽ ꓫꓱꓸ ꓢꓲ꓾ ꓓꓳꓻ ꓓꓴ ꓜꓽ ꓓꓴ ꓖꓶ ꓟꓲ ꓠꓯ ꓡ ꓞꓳ ꓔꓯ ꓟꓽ ꓫꓱꓸ꓿ ꓔꓯ ꓓꓯꓹ ꓕꓲ ꓫꓵꓽ ꓟꓴꓽ ꓗꓪ ꓞꓳ ꓤ ꓬꓲ ꓒꓬꓱꓽ ꓕꓱ ꓡꓱ ꓫꓱꓸ ꓠꓽ ꓟ ꓠꓬ ꓣꓳꓽ ꓐꓱ ꓶ ꓖꓳ ꓓꓱ ꓔꓲꓹ ꓖꓶ ꓢꓴ ꓬꓳ-ꓦ ꓢꓳ ꓔꓯ ꓟꓽ ꓫꓱꓸ ꓟ ꓡꓰ ꓐꓰ ꓠꓬꓲꓸ ꓟꓲ ꓠꓴˍ ꓐꓰ ꓥꓪ ꓥ ꓟꓲ ꓬꓰ ꓓꓳ ꓡ ꓟ ꓠꓬꓲ ꓒꓬꓱꓽ ꓫꓱꓽ ꓓꓳ ꓡ ꓟ ꓫꓸ ꓕꓱ ꓓꓳ ꓡ ꓟ ꓜꓽ ꓓꓳ ꓡ ꓟ ꓫꓱꓽ ꓓꓳ ꓡ ꓟ ꓮꓽ ꓙꓵ ꓠꓬ ꓟꓲ ꓠꓯ ꓡ ꓞꓳ ꓔꓯ ꓟꓽ ꓫꓱꓸ ꓠꓽ ꓟ ꓜꓽ ꓟꓴ ꓠꓽ ꓟ ꓠꓬ ꓪꓴ-ꓢ ꓠꓲꓹ ꓡꓶꓽ ꓥ ꓪ꓿ ꓬꓲꓼ ꓡ ꓟ ꓜꓽ ꓫꓵꓽ ꓓꓳ ꓫꓵꓽ ꓪꓴꓸ ꓠꓬꓲ ꓜꓳꓽ ꓡ ꓓꓴ ꓟꓽ ꓙꓳ꓿ ꓐꓬ ꓡꓰ ꓓꓴ ꓮꓽ ꓓꓲꓽ ꓥ ꓪ꓿ ꓓ-ꓠꓲ-ꓡꓲ 5 ꓕꓱ 1 ꓝꓲꓸ ꓗꓪ ꓐꓰ 9 ꓝꓲꓸ ꓗꓪ ꓛꓲ꓾ ꓓ-ꓠꓲ-ꓡꓲ 5 ꓕꓱ 1 ꓝꓲꓸ 9 ꓝꓲꓸ ꓗꓪ ꓡꓳꓸ ꓠꓬ ꓕꓯ ꓐꓲ-ꓡꓷ-ꓕꓲ-ꓫꓬ-ꓤ ꓕꓱ ꓟ ꓙꓲ-ꓣꓴ-ꓢ-ꓡꓱ ꓗꓪ ꓐꓰ ꓡꓳꓽ ꓔꓯꓹ ꓡ ꓟ ꓒꓴ ꓡꓴ ꓗꓶꓸ ꓫꓵꓻ ꓡꓴ ꓗꓶꓸ ꓕꓱ ꓟ ꓣꓴ ꓓꓳ ꓡ ꓢꓲ ꓠꓲ ꓠꓲꓽ ꓐꓬꓱꓽ ꓢꓲ ꓐꓲꓽ ꓟꓲꓽ ꓙꓬ ꓗꓪ ꓗꓹ ꓛꓲ ꓟꓴꓽ ꓖꓪ ꓖꓪ ꓠꓬꓲ ꓠꓲꓽ ꓔꓯ ꓪꓴꓸ ꓓꓵ ꓕꓱ ꓠꓬꓲ ꓛꓱꓼ ꓡꓱꓼ ꓙꓲ ꓗꓷ ꓓꓳ ꓠꓬꓲ ꓙꓲ ꓒꓶꓽ ꓗꓷ ꓓꓳ ꓠꓬꓲ ꓬꓰ ꓢꓲ ꓠꓲ ꓜꓽ ꓗꓹ ꓓꓳ ꓗꓹ ꓑꓬꓱꓽ ꓠꓬꓲ ꓬꓲ ꓢꓲꓽ ꓒ ꓓꓽ ꓟ ꓐꓴ ꓬꓲ ꓕꓲ ꓦꓲ ꓡ ꓞꓳ ꓢꓴ ꓐꓴ ꓮꓽ ꓚꓵ ꓠꓬ ꓗꓹ ꓛꓲ ꓓꓴ ꓬꓰ ꓙꓳ꓿ ꓪꓴ-ꓢ ꓦꓲ ꓗꓪ ꓓꓯꓹ ꓟ ꓙꓲ-ꓣꓴ-ꓢ-ꓡꓱ ꓗꓪ ꓓꓯꓹ ꓟ ꓠꓱ-ꓐꓴ-ꓘꓹ-ꓠꓲ-ꓤ ꓠꓲ ꓡꓳꓽ ꓔꓯꓹ ꓡ ꓟ ꓠꓲꓽ ꓦꓲ ꓗꓪ ꓣꓱꓽ ꓔꓬ ꓥ ꓙꓳ꓿ ꓖꓳ ꓕꓯ ꓪꓴ-ꓢ ꓡꓰ ꓐꓯˍ꓾ ꓪꓴ-ꓢ ꓠꓬ ꓡꓯꓼ ꓒꓯꓹ ꓕꓲ ꓐꓽ ꓓꓴꓽ ꓓꓴ ꓐꓯ ꓠꓲ ꓔꓲ ꓗꓪ ꓓꓶ ꓩꓴ ꓡ ꓢꓲ ꓕꓲ ꓔ ꓟ ꓗꓪ ꓐꓳ ꓩꓴ ꓡ ꓪ꓿ ꓕꓳ ꓶ ꓞꓳ ꓟ ꓮꓽ ꓟ ꓡꓰ ꓟꓽ ꓗꓴꓸ꓾ ꓮꓽ ꓟ ꓡꓰ ꓟꓽ ꓗꓴꓸ꓿ ꓖꓳ ꓕꓯ ꓓ-ꓠꓲ-ꓡꓲ ꓞꓳ ꓟꓳꓽ ꓒ ꓟ ꓖꓶ ꓔꓬ ꓢꓴ ꓐꓷ꓿ ꓓ-ꓠꓲ-ꓡꓲ ꓡꓰ ꓒꓶꓻ ꓪꓴ ꓡ ꓕꓯ ꓪ ꓔꓲꓳ꓾ ꓠꓴ ꓗꓴꓷꓼ ꓦꓬꓼ ꓠꓬꓲ ꓖꓳ ꓡꓳ꓿ ꓞꓰꓻ ꓓꓴ ꓗꓪ ꓞꓰꓻ ꓠꓬꓹ ꓥꓳ ꓐꓯ ꓠꓬ꓾ ꓬꓲ ꓗꓲꓸ ꓡꓳꓸ ꓗꓪ ꓞꓰꓻ ꓠꓬꓹ ꓥꓳ ꓐꓯ ꓠꓬ꓾ ꓠꓴ ꓝꓴꓲ ꓟ ꓡꓲꓽ ꓠꓬ ꓡꓲꓽ ꓡꓰꓳ꓾ ꓝꓴꓲ ꓐꓲ ꓡꓰꓳ꓿ ꓠꓴ ꓗꓴꓷꓼ ꓠꓬ ꓟꓲ-ꓓꓲ ꓒ-ꓫ ꓔꓯ ꓖꓶˍ ꓥꓳ ꓐꓯ ꓩꓴ ꓡ ꓪ꓿ ꓖꓳ ꓡꓱ ꓗꓷ ꓡꓰ ꓕꓯ ꓬꓲꓼ ꓠꓬꓲ ꓪꓴꓸ ꓠꓬꓲ ꓟꓯꓻ ꓠꓬꓲ ꓤ ꓬꓲꓼ ꓓꓳ ꓬꓲꓼ ꓠꓬꓲ ꓬꓰ ꓔꓬ ꓟ ꓗꓪ ꓗꓹ ꓛꓲ ꓠꓬꓲ ꓧꓪꓸ ꓛꓲ ꓧꓪꓸ ꓟꓽ ꓛꓲ ꓔꓬ ꓟ ꓗꓪ 62 ꓘꓳꓼ ꓙꓳˍ ꓟ ꓓ-ꓬꓳ-ꓢꓷ ꓕꓱ ꓟ ꓔꓴ ꓡ ꓢꓲ ꓠꓲ ꓐ-ꓐꓲ-ꓡꓴ ꓡꓳ ꓒꓱ ꓗꓪ ꓬꓲꓻ ꓙꓬ ꓓꓽ ꓟ ꓕꓲ ꓟ ꓫꓵꓸ ꓗꓷ ꓦ ꓙꓳ꓿ ꓬꓲꓻ ꓙꓬ ꓟ ꓪꓴꓸ ꓕꓳ ꓟ ꓗꓪ ꓙꓳ ꓡꓯꓼ ꓟꓲ ꓢꓲ ꓫꓵꓸ ꓡ ꓩꓴ ꓙꓳ꓿ ꓢ ꓗꓪ ꓕꓲ ꓦꓬꓼ ꓗꓪ ꓓ-ꓬꓳ-ꓢꓷ ꓟꓯꓼ ꓕꓲ ꓜꓴꓻ ꓟ ꓠꓲ ꓔꓽ ꓥꓪ ꓫꓵꓸ ꓡꓰ ꓫꓵꓸ ꓙꓳ ꓫꓵꓸ ꓪꓴꓽ ꓡꓶ ꓪꓴꓸ ꓗꓪ ꓠꓬ ꓞꓳ ꓤ ꓖꓴꓽ ꓓ ꓡꓳ ꓙꓳ꓿ ꓞꓳ ꓤ ꓖꓴꓽ ꓓ ꓡ ꓕꓽ ꓢꓪꓸ ꓡꓰ ꓢꓲ ꓡꓲ ꓤ ꓮ ꓡ ꓡꓰ ꓐꓯ ꓠꓬꓲ ꓪꓽ ꓟꓶ ꓙꓲ ꓒꓶꓽ ꓙꓲ ꓒꓶꓽ ꓬꓲꓼ ꓔ ꓟ ꓗꓪ ꓮꓽ ꓙꓵ ꓧꓪꓸ ꓡꓰ ꓪꓽ ꓐ-ꓐꓲ-ꓡꓴ ꓡꓳ ꓒꓱ ꓔꓯ ꓧꓪꓸ ꓡꓰ ꓢꓲ ꓠꓲ ꓓ-ꓬꓳ-ꓢꓷ ꓪ ꓔꓲ ꓣꓱꓽ ꓠ ꓗꓷ ꓡꓰ ꓪ ꓐꓰ ꓢꓷ ꓪ ꓓ꓿ ꓤ ꓬꓲꓼ ꓓꓳ ꓬꓰˍ ꓟ ꓤ ꓪꓴꓸ ꓓꓴ ꓪꓴꓸˍ ꓟ ꓕꓱ ꓟ ꓠꓽ ꓐꓵꓽ ꓡ ꓚꓱꓹ ꓟꓽ ꓙꓳ꓾ ꓧꓪꓸ ꓡꓰ ꓚꓱꓹ ꓟꓽ ꓙꓳ꓿ ꓮꓽ ꓙꓵ ꓞꓳꓹ ꓡꓰ ꓟꓽ ꓓꓰꓽ ꓔꓲ ꓥ ꓐꓷ ꓐꓰ ꓢꓷ ꓪ ꓓ꓿ ꓬꓲ ꓚꓰꓹ ꓪꓴ 19 ꓕꓱ 34 38 ꓝꓲ ꓗꓪ ꓡꓳ-ꓔꓶ꓾ ꓮ-ꓐ-ꓡ-ꓦ ꓜꓽ ꓓꓴ ꓡꓳ-ꓔꓶ ꓕꓱ ꓟ ꓠꓴ ꓢꓪꓸ ꓠꓬꓲ ꓛꓱꓼ ꓡꓱꓼ ꓙꓵꓻ ꓓꓳ ꓣꓱꓽ ꓡꓰꓳ꓿ ꓮꓽ ꓤ ꓮꓽ ꓓꓳ ꓣꓱꓽ ꓗꓹ ꓠꓬ ꓖꓸ ꓘꓴꓽ ꓗꓪ ꓛꓱꓼ ꓡꓱꓼ ꓙꓵꓻ ꓓꓳ ꓣꓱꓽ ꓡꓰ ꓕꓽ ꓬꓲ ꓟꓲꓽ ꓠꓬꓲꓽ ꓫꓵꓸ ꓗꓪ ꓟꓳꓻ-ꓮ-ꓐꓷˍ ꓐꓰ ꓮꓸ ꓟꓶ ꓦꓵꓻ ꓓꓳ ꓡ ꓟꓽ ꓥ ꓡ꓿ ꓙꓲꓻ ꓒꓶꓽ ꓟꓽ ꓓꓳꓻˍ ꓕꓽ ꓣꓳꓽˍ ꓟꓲꓽ ꓔ ꓔꓲ ꓠꓽ ꓡꓰ ꓟ ꓢꓴ ꓬꓲꓼ ꓔ ꓠꓸ ꓡ꓾ ꓬꓲꓼ ꓔ ꓟꓽ ꓚꓰꓼ ꓡꓯ꓾ ꓟꓽ ꓦ ꓡꓱ ꓢꓴ ꓖꓶ ꓟꓽ ꓬꓲꓼ ꓔ ꓡꓯ꓿ ꓖꓳ ꓡꓱ ꓥ ꓟꓲ ꓙꓲꓻ ꓒꓶꓽ ꓓꓳꓻ ꓕꓽ ꓟꓲꓽ ꓟꓶꓽ ꓟꓲꓽ ꓡ ꓟꓽ ꓢꓷꓸ ꓟ ꓮꓽ ꓢꓳꓸ ꓡꓰ ꓪꓴ-ꓢ ꓗꓹ ꓛꓲˍ ꓡ꓾ ꓪꓴ-ꓢ ꓟꓽ ꓠꓲꓹ ꓒꓴ ꓕꓱ ꓡꓱ ꓔ ꓟ ꓑꓶꓸ ꓓꓴ ꓡꓳ-ꓔꓶ ꓚ ꓟꓲꓽ ꓠꓬ ꓖꓸ ꓘꓴꓽ ꓗꓪ ꓢꓱ ꓡꓰꓳ꓿ ꓪꓴꓸ ꓗꓪ ꓙꓳ ꓓꓳ ꓡꓳ ꓫꓵꓽ ꓖꓶ ꓟꓽ ꓐꓯˍ꓿ ꓪꓴꓸ ꓗꓪ ꓪꓴꓸ ꓡꓯꓼ ꓖꓴ ꓡꓰ ꓓꓴ ꓟ ꓥ ꓪ꓿ ꓐꓵꓽ ꓡ ꓓꓴ ꓥ ꓡ꓾ ꓜꓳꓽ ꓡ ꓓꓴ ꓥ ꓡ꓾ ꓪꓴꓽ ꓡ ꓓꓴ ꓥ ꓡ꓾ ꓟꓽ ꓪꓴꓽ ꓡ꓿ ꓪꓴ-ꓢ ꓟꓽ ꓠꓲꓹ ꓒꓴˍ ꓟ ꓥꓶˍ ꓟ ꓝꓴꓲ꓾ ꓠꓲꓹ ꓒꓴ ꓠꓲꓹ ꓙꓬ ꓟ ꓝꓴꓲ ꓬꓰ ꓒꓬꓱꓼ ꓡ ꓟ ꓠꓬ ꓬꓲꓼ ꓡ ꓟ ꓬꓲꓼ ꓫꓵꓽ꓾ ꓪꓴꓸ ꓡ ꓟ ꓪꓴꓸ ꓫꓵꓽ ꓜꓽˍ ꓟ ꓑꓶꓸ ꓓꓴ ꓕꓱ ꓡꓱ ꓔ ꓪꓳ ꓫꓬꓹ ꓐꓷ ꓐꓰ ꓢꓷ ꓪ ꓓꓻ ꓡꓳ꓿ ꓐꓯ ꓟꓴ ꓫꓬꓹ ꓒ 16 ꓕꓱ ꓗꓪ ꓜꓽ ꓘꓹ ꓜꓽ ꓜꓲꓽ ꓟ ꓢ-ꓟꓴ-ꓢꓳ-ꓠ ꓐꓯˍ ꓟ ꓕꓲ ꓟ ꓙꓳ ꓪ꓿ ꓠꓴ ꓢ-ꓟꓴ-ꓢꓳ-ꓠ ꓢ-ꓟꓴ-ꓢꓳ-ꓠ ꓠꓬ ꓙꓲ ꓒꓶꓽ ꓓꓳ ꓢꓲ ꓠꓲ ꓛꓱꓼ ꓡꓱꓼ ꓙꓲ ꓓꓳ ꓢꓲ ꓠꓲ ꓓꓶ-ꓡꓲ-ꓡ ꓡꓯꓼ ꓖꓳ ꓗꓪ ꓬꓲꓼ ꓔ ꓠꓬꓹ ꓙꓳ ꓕꓳ ꓶ ꓗꓪ ꓠꓽ ꓪꓴꓸ ꓡꓰ ꓟꓽ ꓐꓳ ꓦ ꓠꓯ ꓟꓽ ꓥ꓿ ꓟꓽ ꓐꓳ ꓦ ꓥ ꓟꓲ ꓠꓴ ꓓꓵꓽ ꓙꓽ ꓠꓬꓲ ꓐꓯ ꓟꓴ ꓫꓬꓹ ꓒ 16 ꓕꓱ 19 ꓝꓲꓸ ꓗꓪ ꓪꓴꓸ ꓞꓱꓻ ꓡꓰ ꓠꓲ ꓕꓱ ꓡꓱ ꓘꓴꓽ ꓩꓴ ꓗꓪ ꓛꓲ ꓥ ꓟꓲ ꓚꓬ ꓡꓰ ꓟꓽ ꓚ ꓟꓽ ꓶꓻ ꓡꓰ ꓕꓲ ꓐꓳ ꓫꓵ ꓬꓲꓻ ꓗꓹ ꓠꓬ ꓢꓲ ꓠꓲ ꓓꓶ-ꓡꓲ-ꓡ ꓡꓯꓼ ꓖꓳ ꓗꓪ ꓓꓳꓽ ꓓꓳ ꓪ꓿ ꓜꓽ ꓘꓹ ꓜꓽ ꓜꓲꓽ ꓟ ꓮꓸ ꓟꓴꓽ ꓐꓽ ꓪꓵꓽ ꓕꓲ ꓛꓲ ꓗꓪ ꓙꓳ ꓠꓲ ꓡ ꓞꓳ ꓕꓲ ꓔꓴ ꓓꓶꓽ ꓢꓰꓼ ꓘꓴꓽ ꓣꓳ ꓟ ꓬꓲꓼ ꓡ ꓖꓴ ꓟꓯꓻ ꓡ ꓖꓴ ꓪꓴꓸ ꓡ ꓢꓲ ꓠꓲ ꓮ ꓡꓲ ꓬꓲꓼ ꓡꓲ ꓬꓲꓼ ꓗꓹ ꓠꓬ ꓪꓴꓸ ꓞꓱꓽ ꓠꓬ ꓓꓶ ꓡꓲ ꓓꓶ ꓗꓹ ꓠꓬ ꓕꓯ ꓪꓴꓸ ꓗꓪ ꓢꓯꓼ ꓟꓬꓽ ꓪꓴꓸ ꓗꓪ ꓖꓴ ꓓꓴ ꓟ ꓥꓳ꓿ ꓟꓽ ꓬꓲꓹ ꓚꓬ ꓐꓯ ꓠꓴ ꓔꓯ ꓟ ꓪꓴꓸ ꓞꓱꓻ ꓓꓶ ꓡꓰ ꓟꓽ ꓐꓯ ꓡ ꓟ ꓠꓴ ꓡ ꓠꓬ ꓑ ꓫꓵꓻ ꓩ ꓠꓲ ꓐꓯ ꓡ ꓥꓳ ꓡꓯ꓿ ꓖꓳ ꓡꓱ ꓥ ꓟꓲ ꓓꓶ-ꓡꓲ-ꓡ ꓡꓰ ꓗꓶꓸ ꓕꓲ ꓡꓰ ꓢꓲ ꓠꓲ ꓓꓶ-ꓡꓲ-ꓡ ꓡꓯꓼ ꓖꓳ ꓗꓪ ꓬꓲꓼ ꓓꓳꓽ ꓬꓲ ꓝꓲ ꓢꓲ ꓠꓲ ꓕꓯ ꓡꓱ ꓐꓰ ꓒꓬꓱꓼ ꓡ ꓓꓴ ꓟ ꓠꓬ ꓬꓲꓼ ꓡ ꓟ ꓜꓽ ꓫꓵꓽ ꓓꓳ ꓫꓵꓽ ꓪꓴꓸ ꓠꓬꓲ ꓢꓯꓼ ꓟꓬ ꓟꓲ ꓖꓳ ꓗꓪ ꓖꓴ ꓡ ꓐꓷ ꓐꓰ ꓢꓷ ꓪ ꓓꓻ ꓥ꓿ ꓖꓳ ꓡꓱ ꓠꓬꓲ ꓪꓴ-ꓢ ꓡꓰ ꓬꓲ ꓔꓯ ꓠꓬ ꓬꓲ-ꓢꓷ-ꓡꓰ ꓐꓴ ꓔꓯ ꓧꓳꓽ ꓢꓴ ꓢꓲ ꓚꓰꓸ ꓔ ꓟ ꓬꓲ ꓐꓹ ꓐ ꓟꓹ ꓟ ꓔꓯ ꓟꓸ ꓔ ꓟ ꓟꓽ ꓫꓬ ꓟ ꓮꓸ ꓫꓵ ꓟꓲ ꓕ ꓬꓲ ꓮ ꓡꓲ ꓶ ꓠꓴ ꓪꓴ-ꓢ ꓠꓲꓹ ꓡꓶꓽ ꓙꓰ ꓛꓳ ꓠꓴ ꓞꓱꓻ ꓗꓪ ꓖꓶ ꓕꓽ ꓕꓽ ꓕꓲ ꓡꓰ ꓝꓲ ꓕꓲ ꓫꓵꓽ ꓕꓲ ꓫꓵꓽ ꓟꓸ ꓦ ꓓꓴ ꓟ ꓠꓽ ꓟꓽ ꓛꓳ ꓐꓷ꓿ ꓟꓽ ꓛꓳ ꓟꓽ ꓫꓵꓽ ꓪꓴꓸ ꓠꓬꓲ ꓟꓽ ꓛꓳ ꓡ꓿ ꓖꓶ ꓢ ꓗꓪ ꓛꓲ ꓡ ꓕꓯ ꓖꓴ ꓪꓴꓽ ꓟ ꓦꓬꓼ ꓖꓶ ꓢ ꓗꓪ ꓔꓲ ꓙꓵꓻ ꓓꓶꓽ ꓔ ꓠꓬꓹ ꓢ ꓙꓳ꓿ ꓳꓸ ꓟ ꓪꓴ-ꓢ ꓠꓲꓹ ꓡꓶꓽ ꓥ ꓡ꓿ ꓖꓴ ꓪꓴꓽ ꓟ ꓔ ꓔꓲ ꓔ ꓠꓬꓹ ꓓꓴ ꓟ ꓪꓴ-ꓢ ꓖꓶ ꓟꓽ ꓗꓹ ꓛꓲ꓿ ꓕꓱ ꓡꓱ ꓗꓹ ꓟ ꓑꓶꓸ ꓓꓴ ꓢ-ꓟꓴ-ꓢꓳ-ꓠ ꓜꓶꓻ ꓟꓽ ꓙꓳ꓿ ꓜꓶꓻ ꓟꓽ ꓙꓳ ꓐꓯˍ ꓟ ꓠꓬ 20 ꓘꓳꓼ꓾ 20 ꓘꓳꓼ ꓬꓲ-ꓢꓷ-ꓡꓰ ꓐꓴ ꓔꓯ ꓧꓳꓽ ꓢꓴ ꓬꓰ ꓕꓽ ꓪꓴꓸ ꓗꓪ ꓖꓴ ꓡꓰ ꓪ꓿ ꓓꓶ-ꓡꓲ-ꓡ ꓡꓯꓼ ꓖꓳ ꓗꓪ ꓬꓲ ꓟꓶ ꓢꓴ ꓞꓱꓽ ꓟ ꓓꓶ ꓩꓴ ꓡ ꓕꓽ ꓕꓱ ꓟ ꓡ ꓕꓱ ꓠꓬꓲ ꓔꓲ ꓤ ꓘꓹ ꓔꓳ ꓫꓬꓹ ꓠꓬ ꓢꓶꓽ ꓟ ꓔꓯ ꓟꓶ ꓕꓯ ꓔꓳꓼ ꓥ ꓔ ꓥ ꓐꓯ ꓢꓲ ꓠꓲ ꓞꓳ ꓕꓲ ꓦ ꓢꓲ ꓟꓬ ꓢꓶꓽ ꓟ ꓔꓯ ꓗꓯꓸ ꓑꓳ ꓩꓴ ꓮꓸ ꓔꓳ ꓛꓳ ꓢꓲ ꓠꓲ ꓛꓱꓸ ꓡꓱꓽ ꓟ ꓠꓲ ꓡꓱꓼ ꓑꓳ ꓩꓴ ꓕꓲ ꓠꓬꓲ ꓕꓲ ꓠꓬꓲ ꓡꓳ ꓙꓱ ꓖꓳ ꓠꓴ ꓢꓯꓼ ꓙꓳ ꓒ ꓥꓳ ꓫꓬ ꓐꓯ ꓢꓲ ꓡ ꓕ ꓓꓰ ꓶ ꓠꓬ ꓝꓲ ꓟ ꓛꓲ ꓫꓵꓸ ꓤ ꓕ ꓠꓬꓲ ꓚꓳ ꓪ ꓡꓰ ꓐꓯ ꓠꓲ ꓚꓳ ꓡꓳ ꓚꓳ ꓡꓳ ꓡ ꓕ ꓶ ꓟ ꓜꓽ ꓟ ꓢꓶꓽ ꓔꓬ ꓟ ꓖꓪꓽ ꓒꓴ ꓔꓬ ꓟ ꓕꓱ ꓡꓱ ꓬꓰ ꓠꓬ ꓪ꓿ ꓪꓴꓸ ꓗꓪ ꓪꓴꓸ ꓕꓽ ꓢꓳ ꓣꓴ ꓞꓱꓽ ꓟ ꓔꓯ ꓣꓱꓽ ꓡ ꓗꓪ ꓛꓲ ꓫꓸ ꓟꓴ ꓦ ꓓꓴ ꓟ ꓥꓳ꓿ ꓕꓱ ꓟ ꓫꓵꓽ ꓪꓴꓸ ꓠꓬꓲ ꓥ ꓡ꓿ ꓟꓯꓹ ꓟꓯꓹ ꓕꓶꓻ ꓕꓶˍ ꓬꓲꓼ ꓡ ꓪꓴꓸ ꓡ ꓡ ꓫꓵꓽ ꓣꓱꓽˍ ꓟ ꓑꓶꓸ ꓓꓴ ꓧꓪꓸ ꓛꓲꓽ ꓧꓪꓸ ꓟꓽ ꓛꓵꓽ ꓔ ꓟ ꓑꓶꓸ ꓓꓴ ꓞꓳ ꓡꓰ ꓖꓴˍ ꓟ ꓕꓱ ꓡꓱ ꓥ ꓐꓷ꓿ ꓝꓮꓲ ꓕꓲ ꓫꓵꓽ ꓗꓪ ꓡꓳꓸ ꓠꓬ ꓕꓯ ꓑ ꓫꓬꓼ ꓵ 11 ꓕꓱ 4 ꓝꓲꓸ ꓗꓪ ꓐꓰ 6 ꓝꓲꓸ ꓗꓪ ꓛꓲ꓾ ꓑ ꓫꓬꓼ ꓵ 11 ꓕꓱ 4 ꓝꓲꓸ 6 ꓝꓲꓸ ꓗꓪ ꓡꓳꓸ ꓠꓬ ꓕꓯ ꓬꓲ-ꓢꓷ-ꓡꓰ ꓐꓴ ꓔꓯ ꓠꓽ ꓪꓴ-ꓢ ꓡꓰ ꓖꓶ ꓙ ꓟꓳˍ ꓟ ꓘꓶꓹ ꓠꓽ ꓟꓵꓽ ꓖꓶ ꓦ ꓫꓵꓽ ꓥ ꓪ꓿ ꓖꓳ ꓡꓱ ꓥ ꓟꓲ ꓬꓲ-ꓢꓷ-ꓡꓰ ꓐꓴ ꓠꓬ ꓟꓲꓽ ꓙꓬ ꓙꓰ ꓠꓲꓹ ꓟꓽ ꓫꓵ꓿ ꓗꓳ ꓓꓱꓽ ꓟ ꓟꓲꓽ ꓙꓬ ꓙꓰꓳ꓿ ꓬꓲ ꓡꓴꓽ ꓐꓱ ꓠꓲꓹ ꓗꓳ ꓐ ꓠꓽ ꓗꓳꓸ ꓙꓳ꓿ ꓠꓲꓹ ꓟ ꓟ ꓟꓽ ꓙꓰ ꓡ ꓣꓳ ꓟ ꓬꓲ ꓪꓽ ꓠꓲꓹ ꓟ ꓟ ꓟꓽ ꓙꓰ꓿ ꓮ ꓕꓯꓽ ꓡꓰ ꓠꓲ ꓬꓲ-ꓙꓲ ꓟꓵꓽ ꓗꓪ ꓥꓪꓸ ꓧꓪꓽ ꓔꓯ ꓓꓵꓽ ꓙ ꓛꓲ ꓡ꓾ ꓥꓪꓸ ꓤ ꓠꓲꓹ ꓫꓵ ꓡ꓾ ꓮꓸ ꓫꓵ ꓠꓽ ꓮꓸ ꓫꓵ ꓮꓽ ꓒꓴ ꓤ ꓠꓲꓹ ꓫꓵ ꓡ꓾ ꓮꓸ ꓒꓵꓽ ꓤ ꓠꓲꓹ ꓫꓵ ꓡ꓾ ꓘꓪꓽ ꓢꓱ ꓤ ꓠꓲꓹ ꓫꓵ ꓡ꓾ ꓮ ꓡꓲ ꓠꓽ ꓡꓰ ꓕꓱ ꓡꓱ ꓪꓴꓸ ꓔꓲ ꓛꓱꓽ ꓓꓰ ꓚꓳ ꓑꓸ ꓦꓲ ꓟ ꓗꓪ ꓬꓲ-ꓙꓲ ꓦꓲ ꓔꓯ ꓡꓽ ꓬꓲ ꓠꓲ ꓢ ꓥ ꓐꓯ ꓓꓴ ꓟ ꓪꓴꓸ ꓡꓯꓼ ꓕꓲ ꓟꓲꓽ ꓙꓬ ꓟꓽ ꓙꓰ꓾ ꓠꓲꓹ ꓟ ꓟ ꓟꓲꓽ ꓙꓬ ꓟꓽ ꓙꓰ꓿ ꓗꓳ ꓓꓱꓽ ꓠꓽ ꓮ ꓗꓪ ꓗꓪ ꓙꓰ ꓛꓵꓸ ꓥ ꓟꓲ ꓡꓲ ꓛꓲ ꓟꓵꓽ ꓗꓪ ꓚ ꓢꓲ ꓠꓽ ꓪꓽ ꓚꓲ ꓚꓲ ꓔꓬ ꓙ ꓛꓵꓸ ꓥ ꓟꓲ ꓠꓲꓹ ꓟ ꓟ ꓪꓴꓸ ꓗꓪ ꓟꓽ ꓛꓵ ꓡ꓿ ꓡꓯꓽ ꓧꓪꓹ ꓢꓲ ꓠꓽ ꓪꓽ ꓚꓲ ꓚꓲ ꓔꓬ꓿ ꓪꓴ-ꓢ ꓠꓽ ꓟꓴꓽ ꓖꓴꓽ ꓒꓵꓹ ꓠꓲ ꓟꓵꓽ ꓓꓵ ꓠꓲ ꓙꓳ ꓙꓳ ꓐꓰ ꓐꓯ ꓘꓶꓽ ꓐꓯ ꓡ ꓪ꓿ ꓖꓳ ꓡꓱ ꓔ ꓥ ꓟꓲ ꓪꓽ ꓠꓽ ꓓꓸ ꓡꓲ ꓖꓶ ꓟꓽ ꓔ꓿ ꓟꓳ-ꓫꓲ 40 ꓠꓬꓲ ꓢꓲ ꓠꓽ ꓪꓽ ꓚꓲ ꓗꓪ ꓠꓬꓹ ꓕꓽ ꓔꓬ ꓕꓽ ꓫꓵꓻ ꓠꓬꓲꓽ ꓟ ꓫꓬꓹ ꓓꓳ ꓡꓳ꓿ ꓠꓴ ꓡꓯꓼ ꓪꓳꓽ ꓬꓲ ꓥ ꓡꓯꓼ ꓪꓳꓽ ꓠꓬꓲ ꓠꓴ ꓠꓸ ꓑꓳ ꓢꓲ ꓗꓸ ꓬꓲ ꓫꓵꓻ ꓫꓵꓻ ꓥ ꓔ ꓑꓳꓸ ꓡꓯꓼ ꓙꓳ ꓬꓲ ꓮꓽ ꓙꓵ ꓠꓬ ꓫꓵꓻ ꓠꓬꓲꓽ ꓧꓳꓽ ꓩꓴ ꓡ꓿ ꓮ ꓓꓲ ꓔ ꓪꓴ-ꓢ ꓠꓲ ꓥ ꓐꓯ ꓡ ꓡ ꓟꓽ ꓐꓯ ꓡ ꓡꓯꓼ ꓟꓬꓹ ꓓꓰꓽ ꓡ ꓢꓴ ꓪꓴ-ꓢ ꓤ ꓠꓱ ꓬꓰ ꓟꓽ ꓒꓬꓹ ꓟ ꓪꓴ-ꓢ ꓔꓯ ꓙꓳ ꓒꓵꓽ ꓠ ꓔ ꓟ ꓠꓬ ꓟꓲ ꓠꓯ ꓗꓹ ꓛꓲ ꓓꓴ ꓠꓲꓽ ꓤ ꓢꓲ ꓤ ꓔꓯ ꓙꓳ ꓒꓵꓽ ꓗꓴ ꓕꓱ ꓡꓱ ꓒꓬꓱꓼ ꓡ ꓟ ꓑꓶꓸ ꓓꓴ ꓪꓴ-ꓢ ꓠꓲꓹ ꓦꓶ ꓡ ꓕꓽ ꓠꓬꓲꓸ ꓟꓲ ꓬꓲ-ꓙꓲ ꓟꓵꓽ ꓗꓪ ꓐꓰ ꓓꓳ ꓡ ꓟ ꓞꓳ ꓑ ꓤ 20 ꓘꓳꓼ ꓗ ꓑꓳꓸ ꓟ ꓒꓬꓽ ꓟꓽ ꓫꓵꓻ ꓖꓳ ꓡꓱ ꓔ ꓑꓳꓸ ꓖꓶ ꓙ ꓟꓳ ꓟ ꓘꓶꓸ ꓠꓽ ꓟꓵꓽ ꓗꓪ ꓓꓵꓽ ꓖꓰ ꓟꓽ ꓓ ꓐꓯ ꓩꓴ ꓡ ꓕꓽ ꓕꓱ ꓧꓶꓸ ꓡꓶꓸ ꓚꓳ ꓡꓳ ꓤ ꓧꓶꓸ ꓡꓶꓸ ꓚꓳ ꓡꓳ ꓟ 40 ꓘꓳꓼ ꓚꓳ ꓗꓹ ꓠꓬꓽ ꓝꓲ ꓡ ꓪ꓿ ꓪꓴꓸ ꓕꓽ 20 ꓘꓳꓼ ꓕꓽ 60 ꓘꓳꓼ ꓡꓳꓽ ꓡ ꓡꓰ 40 ꓘꓳꓼ ꓟ ꓔ ꓪꓴꓸ ꓓ ꓪꓴꓸ ꓗꓪ ꓫꓵ ꓖꓴ ꓡꓰ ꓟꓽ ꓥ꓿ ꓡꓲ ꓛꓲ ꓗꓪ ꓚꓳ ꓪꓴꓽ ꓡ ꓢꓴ ꓕꓲ ꓜꓴꓻ ꓟ ꓕꓲ ꓔꓲ ꓖꓶ ꓙ ꓟꓳ ꓟ ꓟꓵꓽ ꓗꓪ ꓛꓲ ꓫꓵꓽ ꓥ ꓐꓷ꓿ ꓠꓬꓲꓸ ꓟꓲ ꓣꓳ ꓔꓯ ꓥ ꓟꓲ ꓕꓱ ꓡꓱ ꓦ ꓡꓱ ꓠꓬꓹ ꓔꓴ ꓟ ꓪꓴ-ꓢ ꓔꓯ ꓫꓱꓸ ꓖꓶˍ ꓟ ꓪꓴ-ꓢ ꓟꓸ ꓟꓲ ꓠ ꓠꓹ ꓟ ꓮꓸ ꓫꓵ ꓪꓴꓸ ꓠꓬꓲ ꓠ ꓠꓹ ꓔ ꓥ ꓐꓯ ꓕꓽ ꓠꓬꓲ ꓗꓪ ꓣꓳ ꓫꓵꓻ ꓖꓶ ꓢꓯꓸ ꓡ ꓓꓴ ꓟꓳꓽ ꓡꓰ ꓖꓶ ꓡꓯꓸ ꓡ ꓓꓴ ꓬꓰ-ꓢꓴˍ ꓐꓰ ꓕꓲ ꓣꓳˍ ꓬꓰ-ꓢꓴ ꓠꓬ ꓠꓵꓻ ꓠꓲꓹ ꓙꓳ ꓢꓲ ꓣꓳ ꓐꓱ ꓶ ꓫꓵꓻ ꓙ ꓗꓪ ꓛꓲ ꓠꓵꓻ ꓠꓲꓹ ꓐꓲ ꓞꓹ ꓢꓴ ꓟꓯꓸ ꓡꓯꓸ ꓒ ꓟꓯꓸ ꓡꓯꓸ ꓟ ꓡꓰ ꓐꓰ ꓗꓹ ꓛꓲ ꓠꓬꓲ ꓬꓲ ꓣꓳ ꓐꓱ ꓶ ꓔꓬ ꓖꓴ ꓫꓬꓹ ꓖꓶ ꓔꓬ ꓟ ꓠꓬꓲꓽ ꓔꓴ ꓘꓳꓽ ꓖꓶ ꓟꓽ ꓞꓲ ꓫꓬꓹ ꓔ ꓪ꓿ ꓮꓽ ꓠꓱ ꓪꓴ-ꓢ ꓟꓴꓽ ꓗꓪ ꓟꓲ ꓠꓯ ꓚꓰꓼ ꓔ ꓠꓽ ꓛꓳꓽ ꓠꓬꓲˍ ꓓꓰꓽ ꓚꓰꓼ ꓥ꓿ ꓛꓳꓽ ꓠꓬꓲ ꓟ ꓡꓰ ꓟꓳꓻ ꓖꓴ ꓟꓽ ꓓ꓾ ꓢꓪꓸ ꓖꓴ ꓟꓽ ꓓ꓾ ꓬꓲꓻ ꓡꓴꓽ ꓐꓱ ꓓꓴ ꓔꓬ ꓫꓵꓽ ꓙꓳˍ ꓟ ꓡꓰ ꓢꓷꓸ ꓖꓴ ꓟꓽ ꓓ꓿ ꓬꓰ-ꓢꓴ ꓬꓳ-ꓦ 14 ꓕꓱ 2 ꓝꓲꓸ ꓗꓪ ꓓꓯ ꓢꓲ ꓥꓪ ꓠꓴ ꓪꓽ ꓐꓱ ꓶ ꓔꓬ ꓖꓴ ꓙꓽ ꓖꓶˍ ꓐꓰ ꓙꓰˍ ꓥꓳ ꓐꓯ ꓕꓽ ꓮꓸ ꓠꓬꓲ ꓫꓵꓽ ꓙꓽ ꓖꓶ ꓦ ꓡꓰ ꓠꓴ ꓬꓲ ꓗꓴꓸ ꓡ ꓬꓲ ꓟꓽ ꓘꓴ ꓠꓬꓲ ꓛꓲ ꓤ ꓢꓲ ꓠꓲ ꓟꓷꓽ ꓠꓷꓹ ꓧꓽ ꓟ ꓓꓰꓽ ꓔꓲ ꓟꓽ ꓥ ꓕꓽ ꓮꓸ ꓫꓵꓹ ꓢꓪꓸ ꓟꓽ ꓓꓳ ꓡ ꓪ꓿ ꓙꓽ ꓖꓴ ꓡꓰ ꓫꓵꓽ ꓫꓬ ꓫꓵꓽ ꓟꓽ ꓘꓳˍ ꓐꓰ ꓡꓰ ꓫꓵꓽ ꓫꓵꓽ ꓮꓸ ꓔꓯ ꓜꓲꓽ ꓓ ꓢꓲ ꓠꓬꓲ ꓐ ꓡꓰ ꓔꓳꓸ ꓫꓵꓽ ꓗꓳꓸ ꓛꓬ ꓟꓳꓻ ꓙ ꓖꓶ ꓫꓵꓽ ꓠꓲ ꓘꓳꓽ ꓫꓵꓽ ꓛꓲ ꓒꓯꓹ ꓕꓳ ꓓꓴ ꓡꓰ ꓕꓲ ꓔ ꓡꓳ ꓒꓱ ꓗꓪ ꓬꓲꓼ ꓔ ꓖꓴ ꓗꓪ ꓪꓴꓸ ꓖꓳ ꓡꓳ ꓗꓪ ꓮ ꓠꓬꓲ ꓫꓵꓽ ꓜꓽ ꓓꓴ ꓓꓳꓻ ꓓꓴ ꓙꓲˍ ꓟ ꓮꓸ ꓫꓵ ꓐꓯ ꓠꓲꓹ ꓐꓯ ꓟꓽ ꓠ꓿ ꓝꓲ ꓓꓴ ꓒꓳ-ꓡꓳ ꓡꓰ ꓐꓯ ꓕꓯ ꓞꓳ ꓤ ꓟꓷꓽ ꓠꓷꓹ ꓡꓰ ꓕꓱ ꓟꓽ ꓠ ꓐꓯ ꓟ ꓕꓱ ꓟꓽ ꓠꓳꓸ ꓫꓬꓼ ꓓꓰ ꓠꓴ ꓐꓱ ꓶ ꓥꓪ ꓐꓱ ꓶ ꓙꓽ ꓖꓶ ꓔ ꓟ ꓤ ꓟꓶ ꓠꓬꓲ ꓠꓯꓸꓼ ꓗꓪ ꓪꓴꓸ ꓗꓪ ꓠꓽ ꓕꓱ ꓕꓱ ꓠꓽ ꓪꓴ-ꓢ ꓔꓯ ꓠꓽ ꓠꓲꓹ ꓟ ꓠꓽ ꓟꓽ ꓥꓳ ꓢꓲ ꓠꓲ ꓠꓬ ꓡ ꓞꓳ ꓡꓱ ꓚꓱꓹ ꓟ ꓔꓯ ꓓꓰ ꓬꓲ ꓙꓲꓽ ꓚꓱꓹ ꓟ ꓔꓯ ꓓꓰ ꓧꓪꓽ ꓔꓯ ꓗꓴꓷꓼ ꓗꓹ ꓮ ꓒꓴ ꓮ ꓒꓴ ꓟ ꓫꓵꓽ ꓙꓲ ꓖꓴ ꓙꓳˍ ꓡ꓾ ꓮ ꓒꓵꓽ ꓟ ꓫꓵꓽ ꓙꓲ ꓖꓴ ꓙꓳˍ ꓡ꓿ ꓮꓸ ꓫꓵˍ ꓟꓲ ꓙꓲ ꓖꓴ ꓟꓽ ꓙꓳ꓾ ꓙꓲ ꓖꓴ ꓙꓳˍ ꓓꓴ ꓟ ꓠ ꓑ ꓑ ꓔꓯ ꓤ ꓠꓲꓹ ꓶꓻ ꓡꓰ ꓖꓴ ꓪꓴ-ꓢ ꓦꓶꓻ ꓠꓲꓹ ꓟꓽ ꓬꓯꓼ ꓡ ꓡ ꓬꓯꓼ ꓡꓳ꓿ ꓠꓬꓲꓸ ꓟꓲ ꓣꓳꓽ ꓥ ꓟꓲ ꓣꓳꓽ ꓠꓬ ꓕꓲ ꓞꓲꓼ ꓕꓲ ꓑ ꓙꓳ ꓢ ꓗꓹ ꓛꓲˍ ꓟ ꓗꓪ ꓪꓴ-ꓢ ꓐꓰ ꓔꓬ ꓠꓽ ꓟ ꓪꓴ-ꓢ ꓤ ꓠꓱ ꓬꓰ ꓓꓴ ꓟ ꓥꓳ꓿ ꓐꓹ ꓐ ꓐꓰ ꓢꓲꓽ ꓫꓬ ꓟ ꓟꓲ ꓗꓪ ꓐꓰ ꓗꓳ ꓓꓱ ꓔꓬ ꓟ ꓟꓲ ꓕꓱ ꓟ ꓪꓴꓸ ꓠꓬꓲ ꓔꓲ ꓥꓳ꓿ ꓖꓳ ꓡꓱ ꓥ ꓟꓲ ꓮ ꓟꓶ ꓡꓯꓼ ꓟꓲ ꓡꓯꓼ ꓟꓲ ꓓꓰ ꓟꓽ ꓦ ꓡꓱ ꓕꓯ ꓟ ꓟꓲ ꓠꓯ ꓗꓹ ꓛꓲ ꓓꓴ ꓡꓯꓼ ꓟꓲ ꓡꓯꓼ ꓟꓲ ꓡꓰ ꓡꓽ ꓠꓬ ꓥꓳ ꓐꓯ ꓥꓳ ꓐꓯ ꓠꓬ ꓪꓴ-ꓢ ꓦꓶꓻ ꓡ ꓕꓲ ꓠꓬꓲ ꓟ ꓠꓬ ꓓꓳ ꓠꓴ ꓔꓯ ꓥ ꓟꓽ ꓠꓵ ꓕꓱ ꓡꓱ ꓐꓯ ꓩꓴ ꓡ ꓪ꓿ ꓟꓸ ꓫꓵꓹ ꓟꓸ ꓟꓽ ꓠ ꓕꓲ ꓠꓬꓲ ꓕꓲ ꓠꓬꓲ ꓘꓴ ꓕꓱ ꓕꓲ ꓗꓪ ꓟꓸ ꓘꓪ ꓛꓲ ꓪ ꓫꓸ ꓡꓯꓼ ꓢꓱꓽ ꓫꓸ ꓕꓯ ꓮ ꓡꓲ ꓕꓯ ꓡꓰ ꓠꓲꓹ ꓟ ꓟꓽ ꓡꓶꓸ ꓕꓲ ꓡꓰ ꓗꓷ ꓕꓽ ꓣꓳ ꓦꓬꓼ ꓖꓰ ꓢꓲ ꓒꓽ ꓦꓬꓼ ꓖꓰ ꓢꓲ ꓠꓲ ꓠꓬꓲꓸ ꓟꓲ ꓗꓪ ꓚꓳ ꓠꓬ ꓥ ꓲ ꓕꓳ ꓢꓴ ꓟꓽ ꓫꓬꓹ ꓥ ꓜꓽ ꓕꓱ ꓟ ꓠꓯ ꓥ ꓜꓽ ꓟꓽ ꓢꓳ ꓕꓱ ꓡꓱ ꓐꓯ ꓡꓳ ꓟ ꓪꓴ-ꓢ ꓟꓲ ꓠꓴ ꓔꓯ ꓕꓱ ꓡꓱ ꓐꓯ ꓡꓳ ꓟ ꓟꓸ ꓟꓽ ꓠ ꓕ ꓗꓷ ꓮ ꓡꓲ ꓖꓶ ꓙꓲꓽ ꓖꓶ ꓟꓽ ꓔ ꓕ ꓗꓷ ꓥꓳꓽ ꓙꓱ ꓕꓳ ꓶ 29 ꓕꓱ 1 ꓝꓲꓸ ꓗꓪ ꓐꓯˍ ꓟ ꓡꓰ ꓐꓰ ꓕꓼ ꓡꓳꓼ ꓟꓸ ꓡꓳꓼ ꓡꓰˍ ꓟꓲ ꓠꓲꓹ ꓟ ꓡꓶꓸ ꓟꓽ ꓗꓴꓸ ꓢꓴ ꓠꓬ ꓫꓬꓹ ꓓꓻ ꓡꓰ ꓓꓴ ꓟꓽ ꓙꓳ ꓙꓳ ꓞꓼ ꓐꓰ ꓟꓶꓽ ꓬꓰ ꓥꓳ ꓙꓳ꓿ ꓫꓬꓹ ꓓꓻ ꓡꓰ ꓓꓴ ꓟꓽ ꓙꓳ ꓐꓯ ꓕꓽ ꓥꓳ ꓡꓳꓸ ꓓꓴ ꓟꓽ ꓙꓳ꓿ ꓮ ꓡꓲ ꓘꓹ ꓡ ꓕꓱ ꓡꓱ ꓔ ꓟ ꓑꓶꓸ ꓓꓴ ꓠꓬꓲꓸ ꓟꓲ ꓣꓳ ꓘꓴ ꓜꓲ ꓞꓳ ꓐꓴ ꓥ ꓟꓲ ꓧꓪꓸ ꓛꓲ ꓠꓽ ꓔ ꓟ ꓠꓬ ཙꓲ ꓓꓴ 11 ꓕꓱ 26 ꓝꓲꓸ ꓗꓪ ꓙꓲ-ꓢꓴ ꓢꓲ ꓤ ꓘꓴ ꓪꓴꓸ ꓔꓴˍ ꓟ ꓠꓬ ꓮ ꓕꓲ ꓬꓯꓼ ꓗꓪ ꓐꓰ ꓥ꓿ ꓠꓬꓲꓸ ꓟꓲ ꓘꓴ ꓜꓲ ꓞꓳ ꓐꓯˍ ꓟ ꓠꓬ ꓘꓴ ꓐꓯˍ ꓟ ꓠꓬ ꓶꓼ ꓓꓳ ꓫꓱꓹ ꓓꓳ ꓠꓲꓹ ꓘꓴ ꓡ ꓟ ꓜꓲꓼ ꓡ ꓟ ꓡ ꓞꓳ ꓐꓯ ꓔꓬ ꓟ ꓥꓳ꓿ ꓙꓲ-ꓢꓴ ꓢꓲ ꓤ ꓐꓯˍ ꓟ ꓠꓬ ꓙꓲ-ꓢꓴ ꓡꓰ ꓢꓲ ꓔ ꓟ ꓘꓶꓽ ꓫ ꓛꓴ ꓢꓲ ꓡꓰ ꓢꓲ ꓐꓲ ꓛꓴ ꓢꓲ ꓡꓰ ꓢꓲ ꓢꓲ ꓔ ꓟ ꓮꓸ ꓓꓲ ꓗꓹ ꓛꓲˍ ꓟ ꓮꓸ ꓓꓲ ꓠꓲꓹ ꓘꓪ ꓫꓵˍ ꓟ ꓡ ꓞꓳ ꓐꓯˍ ꓟ ꓬꓲ ꓟꓸ ꓟꓲ ꓥꓳ꓿ ꓠꓴ ꓔꓯˍ ꓟꓲ ꓕꓱ ꓡꓱ ꓠꓲꓹ ꓘꓪ ꓫꓵ ꓢꓲ ꓪꓴ-ꓢ ꓡꓰ ꓮꓸ ꓓꓲ ꓟꓴˍ ꓟ ꓟꓴ ꓙꓱ ꓗꓪ ꓔꓬ ꓝꓲ ꓟꓳꓸ ꓖꓶ ꓓꓴ 3 ꓕꓱ 21 ꓝꓲꓸ ꓗꓪ ꓧꓪꓸ ꓡꓰ ꓢꓴ ꓔꓯ ꓠꓽ ꓥꓪ ꓐꓰ ꓥꓪ ꓙꓵꓽ ꓠꓬꓲꓹ ꓕꓲ ꓗꓪ ꓔꓬ ꓝꓲˍ ꓥꓳ꓿ ꓜꓽ ꓟꓲ ꓕꓲ ꓪꓺꓼ ꓜꓽˍ ꓥꓳ꓿ ꓙꓵꓽ ꓠꓬꓲꓹ ꓕꓲ ꓗꓪ ꓟꓲ ꓕꓲ ꓪꓺꓼ ꓪꓴꓸ ꓠꓬꓲ ꓟꓴ ꓛꓲ ꓗꓪ ꓛꓲ ꓕꓴ ꓓꓯ ꓦ ꓓꓴ ꓟ ꓛꓵꓽ ꓓꓯ ꓦ ꓓꓴ ꓟ ꓟꓲ ꓓꓳꓽˍ ꓐꓰ ꓢꓯꓼ ꓟꓬ ꓐꓯ ꓖꓴ ꓟꓽ ꓓ ꓓ ꓣꓳ ꓔꓯ ꓚꓳ ꓪꓴꓸ ꓙꓰ ꓪ ꓮꓸ ꓓꓲꓽ ꓒꓵꓽˍ ꓟ ꓠꓽ ꓢꓲ ꓡꓲ ꓬꓰ ꓔ ꓢꓴˍ ꓡꓰ ꓐꓰ ꓣꓳ ꓔꓯ ꓒꓲ ꓢꓯꓼ ꓢꓲ ꓔ ꓟ ꓡ ꓞꓳ ꓕꓱ ꓡꓱ ꓫꓵꓽ ꓕꓯ ꓡꓰ ꓗꓷ ꓡꓰ ꓕꓽ ꓠꓴ ꓮ ꓡꓲ ꓬꓰ ꓐꓯ ꓪꓴ-ꓢ ꓕꓳ ꓶ ꓗꓪ ꓙꓳˍ ꓟ ꓡꓰ ꓐꓰ ꓠꓴ ꓫꓱꓽ ꓓꓴ ꓥ ꓡ꓾ ꓠꓴ ꓛꓳ ꓓꓴ ꓥ ꓡ꓾ ꓟꓽ ꓛꓳ ꓓꓴ ꓥ ꓡ꓿ ꓕꓲ ꓘꓳ ꓡꓱ ꓕꓴ 3 ꓕꓱ 16 ꓝꓲꓸ 17 ꓝꓲꓸ ꓗꓪ꓾ ꓕꓲ ꓘꓳ ꓡꓱ ꓕꓴ 3 ꓕꓱ 16 ꓝꓲꓸ 17 ꓝꓲꓸ ꓗꓪ ꓠꓴ ꓪꓽ ꓘꓴ ꓓꓵꓽ ꓠꓬ ꓪꓴ-ꓢ ꓦꓲ ꓥ ꓢꓲ ꓪꓴ-ꓢ ꓦ ꓟꓲ ꓠꓴ ꓪꓽ ꓠꓯꓸꓼ ꓗꓪ ꓔꓬ ꓟ ꓟꓽ ꓢꓷꓸ ꓡ꓿ ꓮꓽ ꓟ ꓡꓰ ꓪꓴ-ꓢ ꓦꓲ ꓔꓯ ꓐꓬ ꓡꓰ ꓝꓲˍ ꓠꓬ ꓪꓴ-ꓢ ꓡꓰ ꓬꓲ ꓔꓯˍ ꓟꓲ ꓐꓬ ꓡꓰ ꓝꓲˍ ꓥꓳ꓿ ꓦꓲ ꓕꓱ ꓟ ꓠꓬ ꓠꓴ ꓪꓽ ꓗꓴ ꓓꓵꓽ ꓥꓳ꓿ ꓗꓴ ꓓꓵꓽ ꓕꓱ ꓟ ꓗꓪ ꓪꓴ-ꓢ ꓔꓬ ꓙꓳ꓾ ꓪꓴ-ꓢ ꓦꓲ ꓙꓳ꓿ ꓮꓸ ꓫꓵ ꓔꓬ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓔꓯ ꓠꓲꓹ ꓟ ꓕꓽ ꓫꓸ ꓡꓰ ꓝꓲ ꓐꓯ꓿ ꓢꓲꓽ ꓫꓬ ꓟ ꓐꓰ ꓪꓴ-ꓢ ꓐꓯ ꓘꓶ ꓠꓹ ꓕꓱ ꓡꓱ ꓧꓹ ꓟꓽ ꓙꓵ ꓕꓲ ꓔ ꓥꓳ꓿ ꓢꓲꓽ ꓫꓬ ꓟ ꓙꓳˍ ꓠꓬ ꓪꓴ-ꓢ ꓐꓯ ꓘꓶ ꓙꓳ꓾ ꓪꓴ-ꓢ ꓐꓯ ꓘꓶ ꓙꓳˍ ꓠꓬ ꓢꓲꓽ ꓫꓬ ꓟ ꓙꓳ꓿ ꓕꓱ ꓟ ꓧꓹ ꓟꓽ ꓠꓸ ꓪꓳ ꓫꓵ ꓕꓲ ꓟ ꓥ꓿ ꓪꓴ-ꓢ ꓐꓯ ꓘꓶ ꓔꓯ ꓠꓴ ꓠ ꓡꓳꓸ ꓒꓵꓽ ꓛꓳ ꓢꓲ ꓠꓲꓹ ꓡꓶꓸ ꓢꓲꓽ ꓡꓶꓸ ꓔꓬ ꓕꓯ ꓪꓴ-ꓢ ꓦ ꓟꓲ ꓠꓴ ꓠꓯꓸꓼ ꓗꓪ ꓔꓬ ꓟ ꓥ ꓪ꓿ ꓕꓲ ꓠꓬ ꓛꓲ ꓫꓵꓻ ꓟꓽ ꓗꓴꓸ ꓟꓳꓽ ꓟꓽ ꓗꓴꓸ ꓪꓽ ꓠꓬꓲ ꓖꓳ ꓡꓱ ꓢꓴ ꓠꓴ ꓠꓯꓸꓼ ꓗꓪ ꓔꓬ ꓕꓽ ꓠꓴ ꓮ ꓡꓲ ꓬꓰ ꓐꓯ꓿ ꓠꓴ ꓖꓳ ꓓꓱ ꓔꓯ ꓠꓴ ꓜ ꓟꓴ ꓓꓴ ꓥ ꓡ꓾ ꓟꓽ ꓜ ꓟꓴ ꓓꓴ ꓥ ꓡ꓾ ꓧꓪꓸ ꓛꓲ ꓓꓴ ꓥ ꓡ꓾ ꓟꓽ ꓧꓪꓸ ꓛꓲ ꓓꓴ ꓥ ꓡ꓿ ꓮꓽ ꓠꓱ ꓗꓪ ꓟ ꓓ-ꓠꓲ-ꓡꓲ ꓐꓰ ꓬꓲ ꓛꓳꓽ ꓒꓯꓹ ꓐꓴ ꓠꓬ ꓓ-ꓠꓲ-ꓡꓲ ꓕꓲ ꓕꓱ ꓦꓰꓼ ꓝꓲ ꓗꓪ ꓪ ꓔꓲ ꓤ ꓫꓵꓽ ꓪ ꓔꓲ ꓣꓳ ꓫꓵꓽ ꓥꓪ ꓠꓴ ꓟ ꓓꓳ ꓪꓴꓽ ꓠꓲꓹ ꓛꓵꓽ ꓗꓪ ꓐꓰ ꓬꓲꓻ ꓙꓬ ꓗꓪ ꓚꓬꓴ ꓚꓬꓴ ꓪꓴꓸ ꓫꓬ ꓓꓰ ꓖꓶ ꓡꓯ ꓕꓱ ꓡꓱ ꓐꓯ ꓐꓷ꓿ ꓬꓲ ꓪꓽ ꓠꓬ ꓪꓴ-ꓢ ꓙꓵꓽ ꓗ ꓗꓪ ꓟꓽ ꓧꓪꓽ ꓟ ꓠꓲꓽ ꓔꓯ ꓔꓲ ꓔ ꓟ ꓧꓪꓽ ꓟꓽ ꓜꓽ ꓠꓹ ꓟ ꓗꓸ ꓓꓵꓽ ꓙ ꓢꓷꓳ꓿ ꓢꓷꓸ ꓠꓲꓹ ꓢꓪ ꓟ ꓦꓬꓼ ꓠꓬꓲ ꓗꓪ ꓐ-ꓐꓲ-ꓡꓶ ꓕꓲ ꓗꓴꓷꓼ ꓠꓯꓸꓼ ꓗꓪ ꓓꓻ ꓒ ꓕꓯꓽ ꓢꓲ ꓗꓪ ꓞꓲ ꓚ ꓘꓳꓼ ꓣꓳ ꓐꓯ ꓡꓯ ꓗꓷ꓿ ꓞꓲ ꓚ ꓘꓳꓼ ꓣꓳ ꓕꓽ ꓗꓸ ꓠꓯꓸ ꓬꓲ ꓪꓽ ꓟꓲꓽ ꓐꓬꓱꓽ ꓘꓶꓽ ꓥ ꓟꓲ ꓪꓳꓸ ꓡꓯ ꓗꓷ꓿ ꓐ-ꓐꓲ-ꓡꓶ ꓫꓴ ꓔꓯ ꓙꓵꓽ ꓢꓴ ꓓꓽ ꓟ ꓙꓳ ꓙꓳ ꓒꓬꓱꓼ ꓡꓳ ꓡꓯ ꓗꓷ꓿ ꓪꓴꓸ ꓔꓯ ꓠꓲꓹ ꓖꓳꓽ ꓢꓴˍ ꓟꓲ ꓮꓽ ꓘꓶꓸ ꓠꓲꓹ ꓖꓳꓽ ꓥꓳ ꓡꓯ ꓗꓷ꓿ ꓮꓽ ꓘꓶꓸ ꓠꓲꓹ ꓖꓳꓽˍ ꓟꓲ ꓮꓸ ꓔꓳꓸ ꓐꓬꓱꓽ ꓛꓴˍ ꓟꓲ ꓪꓴ-ꓢ ꓚꓬꓴ ꓙ ꓡꓽ ꓟ ꓐꓬꓱꓽ ꓡꓳ ꓩꓴˍ ꓟꓲ ꓪꓴ-ꓢ ꓚꓬꓴ ꓙ ꓥꓳ ꓡꓯ ꓗꓷ꓿ ꓕꓱ ꓡꓱ ꓔꓳ ꓫꓵꓽ ꓪꓴ-ꓢ ꓠꓬ ꓬꓲ ꓤ ꓠꓱ ꓔꓯ ꓠꓬ ꓪꓴꓸ ꓞꓱꓻ ꓕꓲ ꓓꓻ ꓟꓽ ꓙꓳ ꓙꓵꓽ ꓵ ꓔ ꓟ ꓑꓶꓸ ꓓꓴ ꓕꓱ ꓡꓱ ꓗꓹ ꓥ꓿ ꓖꓳ ꓡꓱ ꓥ ꓟ ꓑꓶꓸ ꓓꓴ ꓐꓯ ꓠꓲꓹ ꓫꓸ ꓟ ꓠꓬ ꓥ ꓠꓴꓽ ꓡ ꓟꓳꓻ ꓖꓴ ꓟꓽ ꓟꓳꓻ ꓢꓳ꓿ ꓬꓽ-ꓟ ꓐꓱ ꓫꓵꓽ ꓮꓸ ꓟꓴꓽ ꓢꓶꓽ ꓐꓱ ꓫꓵꓽ ꓥ ꓠꓬ ꓬꓲꓼ ꓡ ꓟ ꓪꓴꓸ ꓡ ꓟ ꓬꓯꓼ ꓒꓴ ꓬꓯꓼ ꓒꓲꓸ ꓮꓸ ꓫꓵꓹ ꓙꓵꓽ ꓟꓯꓹ ꓡ ꓟ ꓔꓯꓹ ꓔꓯꓹ ꓮꓽ ꓗ ꓡ ꓟ ꓟꓶ ꓟꓶ ꓮꓽ ꓗ ꓡ ꓟ ꓕꓱ ꓡꓱ ꓫꓵꓽ ꓠꓽ ꓬꓲ ꓟꓬ ꓖꓶ ꓘꓳ ꓟꓽ ꓘꓴ ꓚ ꓖꓶ ꓚ ꓟꓸ ꓟꓽ ꓐ ꓡ ꓠꓴ ꓪꓽ ꓔꓯ ꓖꓶ ꓠꓬꓲꓸ ꓟꓲꓽ ꓣꓳ ꓪꓴ-ꓢ ꓤ ꓠꓱ ꓐꓴ ꓧꓪꓸ ꓛꓲꓽ ꓠ ꓔ ꓟ ꓠꓬ ꓠꓴ ꓖꓳ ꓓꓱ ꓔꓯ ꓙꓲ ꓖꓴ ꓙꓳ ꓫꓵꓽ ꓢꓲ ꓤ꓾ ꓙꓲ ꓖꓴ ꓟꓽ ꓙꓳˍ ꓟ ꓬꓲꓼ ꓡ ꓟ ꓪꓴꓸ ꓡ ꓟ ꓙꓲ ꓒꓶꓽ ꓬꓲꓼ ꓢꓲ ꓡꓺꓳ ꓙꓳ꓿ ꓠꓴ ꓦꓲ ꓢꓲ ꓒꓽ ꓟ ꓙꓲ ꓒꓶꓽ ꓬꓲꓼ ꓢꓲ ꓡꓺꓳ ꓙꓳ ꓐꓯ ꓕꓽ ꓠꓽ ꓦꓲ ꓘꓴꓻ ꓔꓬ ꓢꓴ ꓠꓽ ꓡꓰ ꓬꓰ ꓠ ꓔ ꓬꓲ ꓦꓲ ꓢꓲ ꓟ ꓪꓴꓸ ꓠꓽ ꓢꓴ ꓕꓱ ꓡꓳ ꓕꓱ ꓖꓳ ꓫ ꓮꓸ ꓕꓽ ꓞꓳ ꓫ ꓮꓽ ꓚꓵ ꓐꓰ ꓫ ꓢꓲ ꓠꓲ ꓖꓪ ꓠꓱꓸ ꓐꓯꓼ ꓕꓲ ꓖ ꓠꓱꓸ ꓐꓯꓼ ꓕꓲ ꓦꓬꓼ ꓚꓬꓼ ꓠꓬꓽ ꓠ ꓔ ꓮ ꓗꓪ ꓚꓬꓼ ꓠꓬꓽ ꓠ ꓔ ꓚꓬꓼ ꓠꓬꓽ ꓔꓳ ꓟ ꓥ ꓗꓹ ꓛꓲ ꓡ꓿ ꓙꓲ ꓒꓶꓽ ꓪ ꓓꓳ ꓗꓴꓸ ꓔ ꓐꓴ ꓠꓲ ꓗꓹ ꓛꓲ ꓠꓲ ꓟꓽ ꓧꓳ ꓮꓽ ꓟꓸ ꓠꓲ ꓟꓽ ꓐꓯ꓿ ꓬꓲꓼ ꓬꓲꓼ ꓟꓯꓹ ꓟꓯꓹ ꓐꓰ ꓠꓲ ꓡꓰ ꓡꓺꓳ ꓙꓳ꓿ ꓟꓽ ꓬꓲꓼ ꓟꓽ ꓟꓯꓹ ꓡꓺꓳ ꓙꓳ ꓐꓯ ꓕꓽ ꓘꓰꓻ ꓓꓴ ꓟ ꓡꓰ ꓡꓯꓼ ꓟꓽ ꓕꓱ꓿ ꓖꓳ ꓟ ꓡꓰ ꓐꓰ ꓠꓬꓲꓸ ꓟꓲ ꓣꓳ ꓪꓴ-ꓢ ꓤ ꓠꓱ ꓐꓴ ꓥ ꓟꓲ ꓕꓱ ꓡꓱ ꓥꓳ꓿ ꓮꓽ ꓚꓵ ꓐꓰ ꓜꓽ ꓟꓴ ꓠꓹ ꓟ ꓠꓬ ꓠꓻ ꓡ ꓕꓽ ꓢꓲ ꓠꓲ ꓠꓻ ꓫꓬꓹ ꓕꓽ ꓠꓽ ꓮꓸ ꓫꓵ ꓙꓲ ꓖꓴ ꓙꓳ꓿ ꓠꓴ ꓢꓲꓽ ꓒꓯꓼ ꓟ ꓜꓽ ꓬꓲ ꓖꓴ ꓙꓳ꓾ ꓠꓴ ꓐꓵꓽ ꓟꓵ ꓟ ꓖꓬꓽ ꓬꓲ ꓖꓴ ꓙꓳ꓾ ꓪꓴꓽ ꓓꓰꓽ ꓟ ꓟꓽ ꓙꓳ ꓙꓳ ꓐꓯ ꓕꓽ ꓢꓲ ꓠꓲ ꓠꓽ ꓠꓯꓸ ꓞꓲꓼ ꓦꓬꓼ ꓖꓰ ꓡꓰ ꓔꓳ ꓖꓰ ꓠꓬ ꓡꓯ꓿ ꓖꓬ ꓧꓶꓽ ꓥꓳ ꓝꓮꓲ ꓧꓶꓽ ꓔ ꓫꓵꓽ ꓙꓲ ꓖꓴ ꓙꓳ꓿ ꓮ ꓡꓲ ꓖꓳ ꓡꓱ ꓥ ꓟ ꓑꓶꓸ ꓓꓴ ꓟꓽ ꓠ ꓡ ꓕꓽ ꓡꓰ ꓪ ꓢꓰ ꓗ ꓠꓽ ꓔ ꓠꓯ ꓞꓲꓼ ꓕꓴ ꓠꓽ ꓔ ꓗꓽ ꓓꓴ ꓟ ꓟꓽ ꓗꓽ ꓥꓳ ꓐꓯ ꓠꓬ ꓠꓴ ꓓꓳꓽ ꓡ ꓕꓲ ꓠꓬꓲ ꓟ ꓚꓽ ꓚꓽ ꓚꓬꓹ ꓟꓶ ꓡ ꓕꓲ ꓠꓬꓲ ꓟ ꓢꓲ ꓠꓲ ꓠꓽ ꓒꓴ ꓡꓲ ꓮꓽ ꓘꓶꓸ ꓟꓶꓽ ꓓꓻ ꓡꓰ ꓟꓽ ꓓ ꓡ ꓫꓵꓻ ꓡꓰ ꓫꓵꓻ ꓡ ꓕꓱ ꓡꓱ ꓔ ꓟ ꓗ ꓡ ꓪ꓿ ꓠꓬꓲ ꓟꓲ ꓮ ꓡꓲ ꓕꓲ ꓣꓳ ꓥ ꓟꓲ ꓪꓴ-ꓢ ꓡꓰ ꓣꓳ ꓔꓯ ꓜꓶꓻ ꓔꓯ ꓟꓳꓻ ꓐꓯ ꓡ ꓕꓽ ꓓ-ꓪꓵ ꓟꓴꓽ ꓖꓪ 90 ꓕꓱ 10 ꓝꓲꓸ ꓗꓪ ꓥꓪ ꓠꓴꓽ ꓜꓶꓻ ꓠꓬ 70 ꓘꓳꓼ 80 ꓘꓳꓼ ꓕꓱ ꓡꓱ ꓙꓱꓽ ꓟ ꓥ꓿ ꓳꓸ ꓟ ꓠꓽ ꓡꓽ ꓟ ꓡꓰ ꓢꓯꓼ ꓙꓳˍ ꓟ ꓔꓯ ꓐꓯ ꓠꓬꓲ ꓫꓬ ꓟ ꓥ꓿ ꓟꓴꓽ ꓜꓶꓻ ꓙꓳ ꓢꓴ ꓟ ꓖꓶ 120 ꓘꓳꓼ ꓖꓳ ꓐꓳ ꓖꓳ ꓐꓳ ꓙꓳˍ ꓢ ꓠꓯ ꓪꓴꓸ ꓡꓰ ꓖꓶ 70 80 ꓘꓳꓼ ꓟ ꓖꓶ ꓟꓲꓽ ꓣꓲ ꓐ ꓡ ꓟ ꓢꓯꓼ ꓩꓴ ꓐ ꓡ ꓟ ꓧꓪꓸ ꓧꓪ ꓔ ꓟ ꓔꓯ ꓐꓯ ꓣꓳ ꓪꓴꓸ ꓡꓰ ꓪꓴ-ꓢ ꓡꓰ ꓜꓶꓻ ꓟ ꓖꓶ ꓦ ꓡꓰ ꓖꓳ ꓡꓱ ꓥ ꓟꓲ ꓕꓲ ꓫꓵꓽ ꓤ ꓗꓷ ꓠꓬꓲ ꓫꓵꓽ ꓤ ꓗꓷ ꓕꓽ ꓣꓳ ꓗꓳ ꓓꓱꓽ ꓟ ꓓꓳ ꓪꓽ ꓡꓰ ꓔꓲ ꓔ ꓪꓳ ꓫꓵꓽ ꓪꓴ ꓫꓬ ꓥ꓿ ꓥ ꓡꓳ ꓫꓵꓽ ꓠꓽ ꓖ ꓡ ꓬꓰ ꓖꓶ ꓙꓳ ꓚꓬ ꓙꓳ꓿ ꓖ ꓡ ꓬꓰ ꓟ ꓠꓬ ꓢꓲꓽ ꓛꓲ ꓫꓸ ꓙ ꓟꓽ ꓪꓴꓹ ꓤ ꓞꓳ ꓦ ꓕꓽ ꓪꓴꓸ ꓡꓰ ꓪꓴꓸ ꓡꓰ ꓞꓳ ꓪꓴꓽ ꓫꓵꓽ ꓖꓶ ꓙꓳ ꓙꓳ ꓮ ꓡꓲ ꓠꓽ ꓡꓰ ꓥ ꓖꓶ ꓟꓽ ꓢꓷ꓿ ꓕꓱ ꓡꓱ ꓫꓵꓽ ꓮꓽ ꓔꓳ ꓔꓳ ꓞꓳ ꓙꓳ ꓗꓹ ꓠꓬ ꓞꓳ ꓕꓲ ꓑꓽ ꓟ ꓠꓽ ꓠꓴ ꓔꓯ ꓠꓽ ꓮ ꓡꓲ ꓟꓽ ꓗ ꓡ ꓟ ꓗꓹ ꓛꓲ ꓓꓴ ꓟ ꓕꓲ ꓕꓲ ꓟꓽ ꓥ ꓕꓽ ꓟꓽ ꓙꓳ ꓪ꓿ ꓖꓳ ꓡꓱ ꓥ ꓟꓲ ꓪ ꓞꓳ ꓪ ꓕꓲ ꓞꓳ ꓞꓳ ꓠꓬ ꓠꓬꓲꓽ ꓞꓳ ꓞꓳ꓾ ꓠꓬꓲꓽ ꓞꓳ ꓞꓳ ꓠꓬ ꓢ ꓞꓳ ꓞꓳ ꓕꓱ ꓡꓱ ꓗ ꓡ ꓕꓲ ꓠꓬꓲ ꓟ ꓠꓬ ꓟꓽ ꓓ ꓪ꓿ ꓐꓯ ꓠꓲꓹ ꓫꓵˍ ꓟ ꓠꓬ ꓖꓶ ꓩꓴ ꓣꓱꓽ ꓟ ꓖꓶ ꓠꓲ ꓓꓳ ꓠ ꓟꓽ ꓔ꓿ ꓮꓸ ꓫꓵ ꓪꓴꓸ ꓠꓬꓲ ꓓꓳ ꓠ ꓟꓽ ꓔ ꓐꓯ ꓕꓽ ꓪꓴꓸ ꓟ ꓖꓶ ꓟꓯꓹ ꓡ ꓥꓳ ꓢꓯ ꓣꓱꓽ ꓡ ꓥꓳ ꓢꓯ ꓠꓬ ꓟꓸ ꓒ ꓟꓸ ꓟꓲ ꓚꓬꓲ ꓓꓴ ꓬꓰ ꓕꓽ ꓟꓸ ꓒ ꓮꓸ ꓙꓵ ꓕꓲ ꓘꓶꓽ ꓓꓳ ꓡꓯ ꓐꓯ ꓙꓳ꓿ ꓪꓴꓸ ꓕꓽ ꓖꓶ ꓩꓴ ꓣꓱꓽ ꓟ ꓕꓲ ꓒꓲꓹ ꓧꓳꓹ ꓡ ꓐꓳ ꓙꓳ꓿ ꓟꓸ ꓒ ꓕꓯ ꓟꓽ ꓓꓳ ꓠꓬꓲ ꓫꓬ ꓠꓲ ꓦ ꓗꓪ ꓢ ꓡ ꓦꓲ ꓔ ꓠꓽ ꓕꓳ ꓶ ꓝꓳꓹ ꓠꓽ ꓟꓽ ꓟꓳꓻ ꓙꓳ ꓟ ꓶ ꓡꓶ ꓶ ꓡꓶ ꓮꓸ ꓫꓵ ꓬꓲ ꓟꓽ ꓒꓬꓱꓼ ꓡ ꓠꓲꓹ ꓞ ꓫꓱꓸ ꓠ ꓗꓹ ꓡ ꓪꓴꓸ ꓡꓰ ꓔꓳ ꓬꓯꓼ ꓠꓯ ꓕꓱ ꓟ ꓠꓽ ꓓꓲꓽ ꓛꓲ ꓠꓽ ꓟꓽ ꓗꓷ ꓦ ꓡꓯ꓾ ꓢꓷꓸ ꓢꓷ ꓣꓱꓽ ꓢꓷꓸ ꓡꓯ꓾ ꓮꓸ ꓫꓵ ꓟꓽ ꓛꓲ ꓡꓯ꓾ ꓟꓽ ꓛꓲ ꓟꓽ ꓛꓲ ꓟꓲ ꓟꓽ ꓛꓲ ꓖꓶ ꓠꓴ ꓔꓯ ꓪꓴꓸ ꓡ ꓟꓽ ꓪꓴꓸ ꓡ ꓟꓯꓹ ꓡ ꓟꓽ ꓟꓯꓹ ꓡ ꓟ ꓚꓬꓹ ꓤ ꓔꓯꓹ ꓔꓯꓹ ꓗ ꓡ ꓥꓳ ꓐꓯ ꓕꓽ ꓣꓱꓽ ꓕꓽ ꓓꓳ ꓣꓱꓽ ꓡ ꓥꓳ ꓐꓯ ꓕꓽ ꓓꓳ ꓕꓱ ꓡꓱ ꓬꓰ ꓠꓽ ꓔꓳ ꓫꓵꓽ ꓥ꓿ ꓤ ꓕꓲ ꓠꓬ ꓗꓴ ꓙꓲꓽ ꓕꓲ ꓟꓶꓼ ꓕꓲ ꓠꓬ ꓫꓵꓽ ꓙꓲꓽ ꓕꓲ ꓐꓯˍ ꓟ ꓠꓬ ꓕꓱ ꓡꓱ ꓫꓵꓽ ꓔꓯ ꓐꓯ ꓔꓬ ꓥꓳ꓿ ꓟꓽ ꓥ ꓢꓲ ꓠꓲ ꓕꓲ ꓟꓽ ꓫꓵꓽ ꓟꓽ ꓥ ꓡꓯ ꓓꓲꓽ ꓛꓲ ꓟꓽ ꓗꓷ ꓦ ꓡꓯ ꓠꓬꓲ ꓓꓲꓽ ꓛꓲ ꓟꓽ ꓗꓷ ꓦ ꓓꓳ ꓓ ꓥꓳ ꓡꓯ ꓓꓲꓽ ꓛꓲ ꓗꓸ ꓕꓽ ꓢꓲ ꓓꓳ ꓟꓽ ꓓ ꓡꓯ ꓐꓯˍ꓿ ꓬꓲꓼ ꓡ ꓖꓯ ꓬꓲꓼ ꓡ ꓕꓽ ꓬꓲꓼ ꓟꓽ ꓥꓳ ꓡꓯ꓾ ꓟꓯꓻ ꓡ ꓕꓽ ꓟꓽ ꓥꓳ ꓡꓯ꓿ ꓕꓳ ꓠꓲ ꓗ ꓡꓰ ꓕꓽ ꓠꓴ ꓖꓳ ꓓꓱꓽ ꓟ ꓐꓬ ꓡꓰ ꓖꓳ ꓬꓲꓼ ꓡ ꓪꓴꓸ ꓡ ꓟ ꓑꓶꓸ ꓓꓴ ꓪꓴ-ꓢ ꓠꓲ ꓠꓴ ꓔꓯ ꓫꓵꓽ ꓞꓲ ꓘꓳꓼ ꓢꓯꓸ ꓔꓬ ꓝꓲ ꓠꓹ ꓟ ꓬꓲ ꓕꓳ ꓶ ꓗꓪ ꓐꓳ ꓕꓲ ꓦ ꓖꓳ ꓕꓯ ꓥꓪ ꓠꓴꓽ ꓟꓸ ꓒ ꓓꓽ ꓟ ꓕꓲ ꓟ ꓔꓯ ꓠ ꓠꓬꓲ ꓪ꓿ ꓬꓲ ꓖꓶ ꓟꓴꓽ ꓘꓴ ꓟ ꓙꓲ ꓙꓲ ꓛꓲ ꓪꓴꓸ ꓢꓲ ꓟꓸ ꓒꓽꓳ ꓬꓯꓼ ꓒꓬꓹ ꓛꓲ ꓓꓴ ꓟ ꓙꓲ ꓒꓶꓽ ꓓꓳꓻ ꓓꓴ ꓟ ꓟꓴꓽ ꓘꓴ ꓛꓲ ꓓꓴ ꓟ ꓝꓴꓲ ꓙꓳ ꓟꓽ ꓙꓳ ꓐꓯ ꓕꓽ ꓕꓲ ꓠꓽ ꓕꓽ ꓪꓴꓸ ꓐꓯꓳ꓿ ꓬꓲ ꓠꓬ ꓮꓽ ꓘꓶꓸ ꓪꓴꓽ ꓢꓴ ꓟ ꓥꓳ ꓢꓯꓸ ꓬꓳꓸ ꓓꓵ ꓙꓵꓽ ꓢꓴ ꓟ ꓮ ꓕꓯ ꓠꓬ ꓙꓳˍ ꓥ ꓙꓳ꓿ ꓮꓸ ꓫꓵ ꓙꓳˍ ꓐꓯ ꓕꓯ ꓬꓳ-ꓐꓲ ꓕꓳ ꓶ ꓗꓪ ꓬꓲ ꓚꓱꓹ ꓧꓶꓽ ꓔ ꓙꓳ꓿ ꓠꓴ ꓜꓶꓻ ꓟ ꓠꓬ ꓔꓲ ꓗꓪ ꓛꓲ ꓐꓯ ꓓꓴ ꓧꓶꓽ ꓔ ꓙꓳ꓿ ꓖꓳ ꓡꓱ ꓥ ꓟꓲ ꓕꓱ ꓟ ꓔꓯ ꓢꓪꓸ ꓟ ꓜꓳꓽ ꓢꓲ ꓠꓲ ꓕꓱ ꓗꓪ ꓜꓽ ꓗꓷ ꓓꓳ ꓗꓷ ꓢꓲ ꓠꓲ ꓠ ꓠꓹ ꓟꓽ ꓔ ꓠ ꓡ ꓪ꓾ ꓡꓱꓸ ꓠꓹ ꓟꓽ ꓔ ꓡꓱꓸ ꓡ ꓪ꓾ ꓟꓳꓽ ꓠꓹ ꓟꓽ ꓔ ꓟꓳꓽ ꓡ ꓪ꓾ ꓫꓵꓻ ꓠꓹ ꓟꓽ ꓔ ꓫꓵꓻ ꓡ ꓪ꓿ ꓪꓴꓸ ꓕꓽ ꓠꓬꓲ ꓛꓲ ꓤ ꓪꓴ-ꓢ ꓠꓲ ꓪꓴꓸ ꓐꓯ ꓡ ꓢꓲꓽ ꓟꓬ ꓙꓳ ꓬꓲ ꓠꓲ ꓐꓯ ꓟꓸ ꓡ ꓠꓴ ꓟ ꓠꓲ ꓠꓴ ꓮꓸ ꓫꓵ ꓪꓴꓸ ꓠꓬꓲ ꓕꓲ ꓗꓪ ꓡ ꓥ꓾ ꓠꓴ ꓔꓯ ꓮꓽ ꓟ ꓢꓰꓼ ꓡ ꓥ ꓐꓯ ꓙꓳ꓿ ꓠꓴ ꓔꓯ ꓟꓽ ꓟꓽ ꓛꓵꓽ ꓢꓲ ꓡꓰ ꓠꓴ ꓔꓯ ꓧꓶꓽ ꓦ ꓐ ꓕꓱ ꓗꓪ ꓢꓲ ꓡꓰ ꓠꓴ ꓜꓶꓻ ꓟ ꓕꓲ ꓗꓪ ꓡ ꓝꓲ ꓟꓽ ꓛꓵꓽ ꓢꓲ ꓡꓰ ꓕꓱ ꓐꓯ ꓙꓳ꓿ ꓮ ꓕꓽ ꓣꓳ ꓮꓸ ꓫꓵ ꓐꓯ ꓓꓴ ꓟꓽ ꓙꓳ ꓕꓽ ꓣꓳ ꓠꓲ ꓜꓽ ꓬꓲꓼ ꓓꓳ ꓬꓰ ꓟ ꓑꓶꓸ ꓓꓴ ꓣꓳ ꓖꓳ ꓓꓱ ꓐꓬ ꓡꓰ ꓖꓳ ꓢꓲ ꓠꓲ ꓛꓲ ꓖꓶ ꓡ ꓕꓽ ꓠꓴ ꓪꓽ ꓟꓲ ꓠꓴ ꓓꓻ ꓠꓴ ꓢꓰꓼ ꓤ ꓢꓴ ꓪꓴ-ꓢ ꓠꓲ ꓕꓲ ꓞꓳ ꓤ ꓢꓰꓼ ꓝꓴꓲ ꓕꓲ ꓡꓰ ꓢꓪꓸ ꓡ ꓚꓰꓼ ꓥ ꓙꓳ꓿ ꓪꓴ-ꓢ ꓬꓲ ꓖꓶ ꓓꓳꓻˍ ꓟ ꓪꓴ-ꓢ ꓮ ꓡꓲ ꓐꓯ ꓔ ꓕꓯ ꓦ ꓑ ꓕꓲ ꓠꓽ ꓕꓽ ꓠꓲꓹ ꓐꓯ ꓥ ꓖꓶ ꓠꓬꓲꓸ ꓟꓲ ꓗꓪ ꓚꓳꓸ ꓠꓽ ꓕꓱ ꓡꓰ ꓬꓲ ꓐꓯ ꓓꓳ ꓢꓯꓸ ꓬꓲ ꓖ ꓡꓰ ꓟꓽ ꓬꓰ ꓠꓲ ꓐꓯ ꓗꓴ ꓠꓯ ꓥ ꓖꓶ ꓮ ꓟꓶ ꓗꓪ ꓚꓳꓸ ꓓꓴ ꓬꓰˍ ꓟ ꓖꓶ ꓮꓽ ꓘꓶꓸ ꓟꓽ ꓓꓳꓻˍ ꓕꓱ ꓡꓰ ꓚꓳ ꓐꓳ ꓚꓳ ꓐꓳ ꓞꓰꓽ ꓩꓴ ꓠꓽ ꓬꓰˍ ꓥꓳ ꓕꓱ ꓡꓱ ꓐꓯꓳ꓿ ꓖꓳ ꓖꓳ ꓡꓱ ꓥꓳ ꓪꓴ-ꓢ ꓠꓴ ꓔꓯ ꓠꓬ ꓮꓽ ꓘꓶꓸ ꓒꓵꓽ ꓠ ꓢꓪꓸ ꓢꓲ ꓠꓲ ꓞꓳ ꓤ ꓕꓲ ꓣꓳ ꓟꓲ ꓠꓯ ꓗꓪ ꓒꓬꓱꓼ ꓡ ꓝꓲ꓾ ꓓꓻ ꓒ ꓢꓷꓸ ꓒ ꓒꓬꓱꓼ ꓡ ꓝꓲ꓾ ꓗꓴꓸ ꓒ ꓒꓬꓱꓼ ꓡ ꓝꓲ꓾ ꓢꓯꓼ ꓙꓳ ꓒ ꓒꓬꓱꓼ ꓡ ꓝꓲ꓿ ꓖꓳ ꓡꓱ ꓥ ꓟꓲ ꓤ ꓟꓴ ꓟꓽ ꓜꓳꓽ ꓡꓰ ꓤ ꓬꓲꓼ ꓓꓳ ꓬꓲꓼ ꓪꓴꓻ ꓗꓷ ꓟꓽ ꓑꓶꓸ ꓓꓴ ꓟꓳꓽ ꓡ ꓟꓽ ꓔ ꓟꓳꓽ ꓡ ꓪ꓿ ꓠꓴ ꓙꓲ ꓒꓶꓽ ꓓꓳꓻ ꓕꓽ ꓠꓴ ꓢꓪꓸ ꓠꓯꓸ ꓛꓳꓽ ꓒꓯꓹ ꓠꓲ ꓑꓳꓺ ꓕꓽ ꓑꓳꓺ ꓔꓲꓸ ꓡ ꓖꓶ ꓮ ꓡꓲ ꓟꓽ ꓔꓲꓸ ꓡ ꓣꓳꓽ ꓤ ꓡꓰ ꓚꓬꓹ ꓟꓽ ꓠ꓿ ꓦ ꓐ ꓬꓲ ꓠꓲ ꓔꓲꓸ ꓦ ꓓꓴ ꓠꓻ ꓡꓵ ꓠꓲ ꓲꓽ ꓤ ꓲꓽ ꓟꓽ ꓔ꓿ ꓪ ꓕꓯ ꓠ ꓠꓹ ꓟꓽ ꓔ ꓠ ꓗꓹ ꓡꓳ꓿ ꓮꓽ ꓘꓶꓸ ꓠ ꓠꓽ ꓮꓽ ꓘꓶꓸ ꓢꓯꓼ ꓐ ꓙꓲ ꓒꓶꓽ ꓓꓳ ꓦ ꓐ ꓛꓲ ꓟ ꓗꓪ ꓙꓽ ꓙꓽ ꓐꓯ ꓠꓲ ꓔ ꓟꓶ ꓓꓳ ꓛꓲ ꓠꓲ ꓟ ꓓꓱꓽ ꓢꓲ ꓕꓲ ꓣꓳ ꓦꓰꓼ ꓠꓬꓹ ꓙꓳ꓿ ꓳ ꓟ ꓠꓲ ꓠꓲ ꓖꓴ ꓪ ꓢ ꓛꓲ ꓑꓲꓹ ꓘꓶꓽ ꓪꓴ ꓡ ꓔ ꓓꓱ ꓟꓴꓽ ꓘꓶꓽ ꓗꓪ ꓚꓰ ꓳ ꓟ ꓬꓲ ꓤ ꓬꓲ ꓫꓵꓻ ꓝꓲ ꓟꓽ ꓫꓵ ꓫꓵꓻ ꓪꓴ ꓡꓯ ꓗꓹ ꓕꓲ ꓡꓰ ꓗ ꓡꓳ ꓬꓰ ꓠꓯ ꓠꓴ ꓔꓯ ꓠꓻ ꓓꓴ ꓙꓳ ꓡ ꓡꓱꓸ ꓡ ꓮꓸ ꓫꓵ ꓗ ꓡ ꓧꓪꓸ ꓛꓲ ꓧꓪꓸ ꓟꓽ ꓛꓲ ꓙꓰ ꓚꓬꓴ ꓔ ꓡ ꓮꓽ ꓔꓳ ꓔꓳ ꓜꓲ ꓘꓪ ꓙ ꓖꓶ ꓔꓶꓹ ꓙꓲꓽ ꓡꓳꓹ ꓬꓰ ꓟꓽ ꓙꓲ ꓒꓶꓽ ꓓꓳ ꓢꓴ ꓔꓶꓹ ꓙꓲꓽ ꓡ ꓕꓽ ꓠꓴ ꓟꓽ ꓠꓻ ꓖꓶ ꓳ ꓑꓮꓹ ꓟꓽ ꓠꓻ ꓖꓳ ꓠꓯ ꓙꓲ ꓒꓶꓽ ꓢꓯꓼ ꓟ ꓠꓲ ꓖꓳ ꓡꓱ ꓥ ꓟꓲ ꓗꓸ ꓠꓯꓸ ꓟ ꓠꓴ ꓜꓶꓻ ꓟ ꓠꓯꓸꓼ ꓗꓪ ꓮꓽ ꓙꓵ ꓡꓱꓸ ꓠꓬ ꓠꓻ ꓡꓰꓳ꓿ ꓪꓴ-ꓢ ꓠꓲ ꓧꓶꓽ ꓔ ꓟ ꓬꓲ ꓚꓱꓹ ꓠꓲꓸ ꓔ ꓟ ꓗꓪ ꓠꓴ ꓛꓲ ꓟꓽ ꓘꓴ꓿ ꓠꓻ ꓓꓴ ꓬꓲꓼ ꓙꓳ ꓕꓽ ꓠꓽ ꓠꓴ ꓗꓪ ꓛꓲ ꓘꓴ ꓚꓵ ꓫꓬ ꓥ꓿ ꓮ ꓕꓽ ꓡꓰ ꓟꓽ ꓠ ꓠꓽ ꓧꓪꓸ ꓧꓪ ꓢꓯꓼ ꓙꓳ ꓙꓳ ꓕꓲ ꓡꓰ ꓔ ꓕꓽ ꓠꓽ ꓞꓳ ꓤ ꓔꓯ ꓠꓴ ꓔꓱꓽ ꓠꓬꓲ ꓠꓯ ꓕꓲ ꓣꓳ ꓣꓳ ꓟ ꓔꓯ ꓠꓽ ꓢ ꓘꓳꓼ ꓛꓲ ꓟꓳꓻ ꓕꓽ ꓠꓽ ꓬꓲ ꓛꓱꓽ ꓐꓯ ꓓꓯꓹ ꓕꓲ ꓫꓵꓽ ꓗꓹ ꓬꓰ ꓒꓳꓹ ꓬꓯꓼ ꓓꓴ ꓟ ꓠꓯꓸ ꓥ꓿ ꓕꓲ ꓣꓳ ꓟ ꓔꓯ ꓥꓪꓽ ꓘꓳꓼ ꓛꓲ ꓠꓽ ꓠꓬꓲ ꓖꓶ ꓮꓽ ꓠꓲꓹ ꓫꓵ ꓠꓲꓹ ꓕꓽ ꓟ ꓡꓲꓽ ꓚꓲ ꓔꓳ ꓪꓴꓸ ꓟꓽ ꓫꓵꓽ ꓪꓴꓸ ꓠꓬꓲ ꓥ ꓡ꓿ ꓬꓲ ꓗꓳ ꓓꓱꓽ ꓗꓪ ꓧꓪꓸ ꓧꓪ ꓔ ꓟ ꓑꓶꓸ ꓓꓴ ꓟꓽ ꓠ ꓟꓽ ꓒꓬꓽ ꓟ ꓑꓶꓸ ꓓꓴ ꓬꓲ ꓜꓶꓻ ꓗꓪ ꓖꓼ ꓔꓬ ꓟ ꓑꓶꓸ ꓓꓴ ꓬꓲ ꓜꓶꓻ ꓟꓽ ꓛꓲ ꓔ ꓐꓳ ꓬꓲ ꓫꓵꓻ ꓟꓽ ꓓ꓿ ꓕꓯ ꓡꓱ ꓥ ꓪꓴ-ꓢ ꓠꓲꓹ ꓡꓰ ꓡꓳꓸ ꓙ ꓔꓬ ꓗꓪ ꓡꓰ ꓥ ꓟ ꓑꓶꓸ ꓓꓴ ꓠꓬꓲ ꓟꓲ ꓢ ꓤ ꓢ ꓟ ꓐꓴ ꓮ ꓡꓲ ꓕꓲ ꓣꓳ ꓥ ꓟꓲ ꓡꓶꓸ ꓓ ꓕꓽ ꓡꓶꓸ ꓠ ꓔ꓾ ꓒꓳꓹ ꓓ ꓕꓽ ꓒꓳꓹ ꓠ ꓔ꓿ ꓮꓽ ꓘꓶꓹ ꓣꓳ ꓠꓻ ꓡ ꓢꓲ ꓠꓲ ꓘꓳꓼ ꓠꓻ ꓡ ꓗ ꓡ ꓕꓽ ꓠꓽ ꓚꓬꓴ ꓬꓲ ꓘꓴꓻ ꓠꓽ ꓮ ꓟꓬ ꓛꓲ ꓖꓬ ꓬꓲ ꓖꓴ ꓡꓰ ꓚꓬꓹ ꓟꓽ ꓠ꓿ ꓪꓴꓸ ꓕꓽ ꓢꓲ ꓠꓽ ꓒꓴ ꓡꓲ ꓮꓽ ꓘꓶꓸ ꓟꓶ ꓓꓻ ꓡ ꓚꓬꓹ ꓐꓯ ꓡꓰ ꓓꓻ ꓡ ꓡꓲ ꓧꓶꓸ ꓕꓯ ꓡꓰ ꓓꓻ ꓟꓽ ꓠ ꓕꓱ ꓡꓱ ꓗ ꓡ ꓥ꓿ ꓪꓴꓸ ꓟ ꓕꓲ ꓘꓶꓽ ꓮ ꓟꓶ ꓕꓲ ꓘꓶꓽ ꓙꓳ ꓓꓴ ꓟ ꓠꓽ ꓠꓲ ꓕꓲ ꓘꓳ ꓡꓱ ꓕꓴ ꓕꓳ ꓶ ꓗꓪ ꓛꓳꓽ ꓕꓱ ꓞꓲ ꓬꓲꓼ ꓝꓲꓸ ꓗꓪ ꓕꓱ ꓡꓱ ꓐꓳ ꓔ꓿ ꓛꓳꓽ ꓕꓱ ꓞꓲ ꓬꓲꓼ ꓝꓲꓸ ꓕꓲ ꓘꓳ ꓡꓱ ꓕꓴ ꓛꓳꓽ ꓕꓱ ꓞꓲ ꓬꓲꓼ ꓝꓲꓸ ꓗꓪ ꓞꓳ ꓤ ꓡꓰ ꓬꓰˍ ꓟ ꓠꓱꓸ ꓐꓯꓼ ꓮꓸ ꓫꓵ ꓝꓴꓲ ꓥ ꓟꓲ ꓖꓳ ꓓꓱ ꓠꓱꓸ ꓫꓱꓸ ꓟꓸ ꓗꓪ ꓥ ꓡꓳ꓿ ꓖꓳ ꓡꓱ ꓥ ꓟꓲ ꓦꓬꓼ ꓛꓳꓽ ꓧꓪ ꓟ ꓟꓽ ꓢꓲꓽ ꓟꓽ ꓫꓬ ꓟ ꓝꓴꓲ ꓬꓰ ꓢꓴ ꓠꓽ ꓬꓲ ꓚꓲꓸ ꓛꓬ ꓖꓳ ꓓꓱ ꓔꓯ ꓛꓬꓻ ꓟ ꓝꓴꓲ ꓬꓰˍ ꓟ ꓥ ꓪ꓿ ꓮ ꓠꓲ ꓮ ꓟꓶ ꓣꓳ ꓖꓶ ꓤ ꓖꓴ ꓤ ꓡꓯꓸ ꓒꓬꓱꓼ ꓡ ꓕꓽ ꓦꓲ ꓧꓪ ꓠꓽ ꓟ ꓖꓶ ꓓꓵꓽ ꓙꓽ ꓗꓹ ꓡ ꓪ꓿ ꓞꓳ ꓑ ꓤ ꓔꓯ ꓖꓶ ꓘꓴꓽ ꓠꓴ ꓡ ꓪ꓿ ꓤ ꓟꓶ ꓡꓯꓸ ꓔꓯ ꓖꓶ ꓘꓴꓽ ꓠꓴ ꓡ ꓪ꓿ ꓕꓱ ꓡꓱ ꓔꓳ ꓫꓵꓽ ꓖꓶ ꓐꓲ ꓡ ꓥꓳ ꓡꓯ ꓥ꓿ ꓬꓲ ꓝꓲꓸ ꓛꓲ ꓡ ꓕꓽ ꓪꓴꓸ ꓡꓰ ꓔ ꓚꓰꓼ ꓥꓳ ꓢꓯ ꓞꓳ ꓤ ꓥꓪ ꓤ ꓥ ꓠꓴꓽ ꓟꓵ ꓤ ꓠꓱ ꓗꓪ ꓚꓳ ꓪꓴꓽ ꓡ ꓫꓵꓽ ꓠꓲ ꓮꓽ ꓙꓵ ꓢꓷꓸ ꓪ꓿ ꓬꓲ ꓟꓬ ꓘꓳ ꓡꓰ ꓤ ꓟꓶ ꓡꓯꓸ ꓔꓯ ꓘꓳ ꓦ ꓐꓲ ꓟꓳꓻ ꓡꓰ ꓤ ꓖꓴ ꓡꓯꓸ ꓔꓯ ꓟꓳꓻ ꓗꓽ ꓖꓰ ꓕꓱ ꓡꓱ ꓟꓯꓹ ꓟꓯꓹ ꓐꓰ ꓠꓲ ꓗꓸ ꓡꓳꓹ ꓬꓰ ꓟ ꓥ꓿ ꓪꓴꓸ ꓡꓰ ꓟꓯꓼ ꓔ ꓓꓴ ꓟ ꓠꓽ ꓞꓲ ꓥꓪꓽ ꓘꓳꓼ ꓗꓪ ꓚꓳꓸ ꓠꓲ ꓠꓬꓲꓽ ꓞꓲ ꓘꓳꓼ ꓮ ꓡꓲ ꓕꓲ ꓙꓶꓽ ꓟ ꓟꓯꓼ ꓔ ꓥꓳ꓿ ꓮ ꓪ ꓕꓽ ꓠꓽ ꓓꓰꓽ ꓡꓰ ꓮꓽ ꓘꓶꓸ ꓓꓰꓽ ꓟꓶ ꓢ ꓕꓲ ꓡꓰ ꓔ ꓟ ꓦꓬꓼ ꓠꓬꓲ ꓥ ꓪ꓿ ꓕꓲ ꓡꓰ ꓗꓷ ꓡ ꓕꓯ ꓠꓬꓲ ꓟꓲꓽ ꓪꓴ-ꓢ ꓤ ꓠꓱ ꓧꓪꓸ ꓛꓲꓽ ꓠ ꓔ ꓟ ꓠꓬ ꓮ ꓡꓲ ꓥ ꓟꓲ ꓥꓪ ꓠꓬ ꓪꓴ-ꓢ ꓤ ꓠꓱ ꓥ꓿ ꓪꓴ-ꓢ ꓟꓽ ꓗꓹ ꓛꓲ ꓡꓳ ꓫꓵꓽ ꓥꓪ ꓬꓰ ꓓꓴ ꓟꓽ ꓥ꓿ ꓥꓪ ꓖꓳ ꓓꓱ ꓗꓪ ꓬꓲ ꓜꓲ ꓙꓲꓽ ꓡ ꓔ ꓥ꓿ ꓮ ꓟꓽ ꓓ ꓟꓽ ꓓ ꓖꓳ ꓟ ꓖꓶ ꓟꓽ ꓓ ꓟꓽ ꓢ ꓠꓱ ꓫꓵ ꓡꓺꓳ ꓙꓳ꓾ ꓠꓱ ꓫꓵ ꓡꓺꓳ ꓙꓳ꓿ ꓕꓲ ꓛꓲ ꓒꓯꓹ ꓘꓱꓹ ꓖꓶ ꓠꓱ ꓥꓳ ꓙꓳ꓾ ꓡꓯꓼ ꓒꓯꓹ ꓘꓱꓹ ꓖꓶ ꓠꓱ ꓥꓳ ꓙꓳ꓿ ꓮ ꓡꓲ ꓠꓽ ꓮ ꓡꓲ ꓢ ꓬꓰ ꓬꓰ ꓠꓲ ꓗ ꓙ ꓗ꓿ ꓮ ꓡꓲ ꓖꓶ ꓠꓴ ꓔꓯ ꓠꓽ ꓮ ꓡꓲ ꓔ ꓡꓰ ꓟꓽ ꓧ꓾ ꓚꓽ ꓚꓽ ꓔꓲ ꓟꓽ ꓧ꓾ ꓙꓱꓽ ꓖꓶ ꓙꓱꓽ ꓧꓳ ꓡꓯ꓿ ꓪꓴꓸ ꓡꓰ ꓔꓲ ꓓꓵꓽ ꓙ ꓞꓷꓹ ꓡ ꓥꓳ ꓐꓯ ꓥꓳ ꓐꓯ ꓠꓽ ꓠꓲ ꓮꓸ ꓫꓵ ꓟꓽ ꓙꓳ ꓖꓶ ꓔꓲ ꓗꓪ ꓦꓰꓼ ꓡꓯ꓿ ꓪꓽ ꓟ ꓘꓴ ꓩ ꓠꓲ ꓙꓳ ꓟꓳ ꓡꓳ ꓤ ꓟ ꓙꓳ ꓙꓳ ꓥꓳ꓿ ꓠꓴ ꓗꓪ ꓛꓬ ꓒꓵꓽ ꓟ ꓔꓯ ꓗꓷ ꓐ ꓡ ꓐꓯ ꓗꓷ ꓗꓹ꓿ ꓮ ꓟꓽ ꓗꓷ ꓡ ꓐꓯ ꓖꓶ ꓠꓲ ꓡꓯꓼ ꓒꓯꓹ ꓪ ꓝꓸ ꓢꓲ ꓠꓲ ꓓꓵꓽ ꓙ ꓞꓷꓹ ꓗꓷ ꓔ ꓢꓲ ꓠꓲ ꓪꓴꓸ ꓕꓽ ꓢꓲ ꓕꓲ ꓪꓺꓼ ꓔꓬ ꓟ ꓥ ꓢꓲ ꓬꓴ-ꓓ ꓣꓳ ꓕꓲ ꓪꓺꓼ ꓔꓬ ꓗꓷ ꓢꓲ ꓠꓲ ꓗꓷ ꓗꓷ ꓐꓰ ꓗꓪ ꓡ ꓙꓳ ꓥꓳ ꓐꓯ ꓠꓲ ꓪꓴ-ꓢ ꓔꓯ ꓟꓸ ꓝꓴ ꓥꓳ ꓟ ꓜꓯꓼ ꓠꓲꓹ ꓟ ꓘꓰꓼ ꓥꓳ ꓟ ꓜꓯꓼ ꓕꓱ ꓡꓱ ꓗ ꓡ꓿ ꓗꓴ ꓠꓬꓲ ꓟꓽ ꓓ ꓟ ꓠꓽ ꓠꓲ ꓝꓴꓲ ꓠꓽ ꓠꓲ ꓪꓽ ꓐꓯ ꓪꓴꓽ ꓟ ꓣꓳ ꓟ ꓙꓳ ꓙꓳ ꓮꓽ ꓙꓵ ꓕꓲ ꓫꓬ ꓥꓳ ꓙꓳ ꓝꓴꓲ ꓥꓳ ꓙꓳ ꓥ ꓠꓽ ꓡꓰ ꓟꓽ ꓢꓪꓸ ꓔ꓿ ꓝꓴꓲ ꓠꓬ ꓠꓬꓲꓽ ꓫꓵ ꓙꓳ ꓥ꓿ ꓞꓳ ꓤ ꓢꓰꓼ ꓟ ꓝꓴꓲ ꓠꓴ ꓠꓬ ꓬꓲ ꓡꓰ ꓞꓳ ꓤ ꓟ ꓡꓱꓼ ꓙꓳ ꓙꓳ ꓟꓽ ꓢꓯꓸ ꓡ꓿ ꓢꓳ ꓦꓲ ꓢꓲ ꓟ ꓢꓳ ꓦꓲ ꓢꓲ ꓒ ꓔꓯ ꓛꓬ ꓟ ꓝꓴꓲ ꓕꓱ ꓟ ꓪꓴꓽ ꓥꓳ꓿ ꓮ ꓡꓲ ꓬꓲ ꓡꓲ ꓠꓲ ꓥꓳ ꓙꓱ ꓕꓳ ꓶ ꓗꓪ ꓐꓯ ꓟ ꓡꓰ ꓐꓰ ꓬꓲ ꓒꓵꓽ ꓠꓬ ꓐꓶ ꓖꓶ ꓬꓲ ꓠꓲꓽ ꓟ ꓗꓹ ꓟ ꓛꓲ ꓟꓽ ꓥ꓿ ꓝꓴꓲ ꓪꓴꓽ ꓡꓳ ꓟ ꓠꓽ ꓠꓬꓲ ꓫꓵ ꓡ ꓞꓳ ꓢꓰꓽ ꓟ ꓐꓰ ꓦꓬꓼ ꓛꓳꓽ ꓧꓪ ꓟ꓾ ꓦꓬꓼ ꓛꓳꓽ ꓧꓪ ꓐꓯ ꓟ ꓠꓽ ꓠꓲ ꓣꓳ ꓤ ꓖꓴ ꓤ ꓟꓶ ꓙꓳ ꓢꓲ ꓠꓲ ꓠꓱꓸ ꓐꓯꓼ ꓕꓲ ꓟ ꓔꓯ ꓧꓪ ꓖꓬ ꓟ ꓕꓱ ꓕꓲ ꓠꓽ ꓘꓶꓸ ꓪꓴꓸ ꓫꓵꓽ ꓝꓴꓲ ꓥ꓿ ꓳꓸ ꓟ ꓠꓽ ꓓ-ꓪꓵ ꓡꓰ ꓠꓲ ꓬꓲ ꓦꓲ ꓢꓲ ꓟ ꓙꓳ ꓢꓲ ꓪꓴꓽ ꓡꓰ ꓬꓹ ꓤ ꓟꓶ ꓔꓯ ꓧꓪ ꓡꓯ꓿ ꓮ ꓡꓲ ꓔ ꓬꓲ ꓢꓶꓽ ꓤ ꓛꓲ ꓠꓴ ꓛꓬꓻ ꓖꓴ ꓠꓬ ꓣꓱꓸ ꓡꓯꓼ ꓔꓳ ꓣꓱꓸ ꓖꓼ ꓖꓼ ꓖꓶ ꓠꓯ ꓠꓴ ꓝꓴꓲ ꓖꓼ ꓖꓶ ꓠꓯ ꓪꓴꓸ ꓡꓰ ꓥ ꓟꓲ ꓠꓴ ꓬꓰ ꓗꓷ ꓟ ꓠꓴ ꓠꓴ ꓜꓶꓻ ꓠꓯꓸꓼ ꓗꓪ ꓔꓳꓹ ꓜꓳꓽ ꓠ ꓔ ꓟ ꓬꓲ ꓢꓶꓽ ꓤ ꓐꓯˍ ꓟ ꓠꓬ ꓔꓳꓹ ꓜꓳꓽˍ ꓟ ꓕꓱ ꓫꓵꓽ ꓔꓯ ꓐꓯ ꓔꓬ ꓥꓳ꓿ ꓕꓱ ꓡꓱ ꓫꓵꓽ ꓟꓽ ꓗꓷ ꓡꓰ ꓠꓹ ꓟ ꓠꓬ ꓮ ꓡꓲ ꓥ ꓖꓶ ꓟꓽ ꓓ ꓪ꓾ ꓮ ꓡꓲ ꓖꓶ ꓠꓲ ꓦꓲ ꓔꓲ ꓧꓪ ꓠꓲꓹ ꓫꓸ ꓪ꓾ ꓫꓵꓽ ꓡꓲ ꓢꓯꓸ ꓡꓲ ꓧꓪ ꓡ ꓪ꓾ ꓓꓵꓽ ꓙꓽ ꓔ ꓠꓽ ꓠꓲ ꓠꓲꓹ ꓞ ꓪꓽ ꓘꓴ ꓠꓬ ꓡꓰ ꓟꓲꓽ ꓙ ꓟꓲꓽ ꓡꓳꓸ ꓔꓯ ꓖꓶ ꓐꓯ ꓪꓴꓸ ꓕꓽ ꓢꓲ ꓠꓲ ꓢꓲꓽ ꓢꓲ ꓫꓬ ꓫꓬ ꓝꓴꓲ ꓡꓯꓽ ꓘꓳ ꓕꓱ ꓡꓱ ꓬꓰ ꓠꓽ ꓔ꓿ ꓳꓸ ꓟ ꓠꓽ ꓪꓴ-ꓢ ꓠꓲꓹ ꓒꓴˍ ꓟ ꓠꓴ ꓜꓶꓻ ꓗꓪ꓾ ꓠꓴ ꓜꓶꓻ ꓗꓪ ꓗꓹ ꓛꓲ ꓓꓴ꓾ ꓠꓴ ꓜꓶꓻ ꓗꓪ ꓜꓶꓻ ꓙꓳ ꓟꓯꓻ ꓙꓳ ꓓꓴ ꓶꓼ ꓤ ꓫꓱꓹ ꓤ ꓙꓳ ꓓꓴ ꓥ꓿ ꓟꓽ ꓥ ꓢꓲ ꓠꓲ ꓠꓴ ꓢꓴ ꓠꓴ ꓔ ꓡꓯꓽ ꓘꓳ ꓗꓷ ꓢꓲ ꓠꓽ ꓠꓲ ꓳꓸ ꓟ ꓠꓽ ꓠꓲ ꓪꓴ-ꓢ ꓦꓶ ꓠꓲꓹ ꓐꓯ ꓟꓴ ꓬꓯꓼ ꓡ ꓚꓱꓹ ꓥ꓿ ꓮꓽ ꓠꓱ ꓢꓴ ꓐꓴ ꓕꓱ ꓡꓱ ꓠꓲꓹ ꓟꓽ ꓗꓲꓼ ꓟ ꓑꓶꓸ ꓓꓴ ꓑ ꓫꓬꓼ ꓵ 25 ꓕꓱ 1 ꓝꓲꓸ 9 ꓝꓲꓸ ꓗꓪ ꓡꓳꓸ ꓠꓬ ꓕꓯ ꓬꓲ-ꓢꓷ-ꓡꓰ ꓐꓴ ꓫꓵꓻ ꓕꓲ ꓟꓶ ꓗꓪ ꓛꓲ ꓕꓯ ꓑ ꓡꓽ ꓠꓲ ꓚꓴꓽ ꓬꓲꓹ ꓖꓶ ꓦ ꓥꓳ ꓢꓯ꓾ ꓑ ꓡꓽ ꓠꓲ ꓚꓴꓽ ꓬꓲꓹ ꓖꓶ ꓟ ꓫꓵꓽ ꓖꓶ꓿ ꓠꓴ ꓪꓽ ꓟꓳꓻ ꓐꓶꓽ ꓢꓲ ꓕꓲ ꓜꓴꓻ ꓟꓳ꓿ ꓠꓴ ꓪꓽ ꓤ ꓟꓶ ꓡꓯꓸ ꓙꓵ ꓙꓵ ꓐꓬ ꓠꓴ ꓟ ꓬꓲ-ꓢꓷ-ꓡꓰ ꓤ ꓖꓴ ꓡꓯꓸ ꓔꓯ ꓠꓬ ꓢꓶꓽ ꓡꓰ ꓟꓲꓸ ꓟꓲꓸ ꓗꓷ ꓙꓵ ꓗꓷ꓿ ꓪꓴꓸ ꓕꓽ ꓬꓲ ꓪꓽ ꓔ ꓬꓲ ꓪꓽ ꓠꓴ ꓔꓯ ꓠꓵ ꓡ ꓥꓳ꓿ ꓤ ꓖꓴ ꓡꓯꓸ ꓐꓴ ꓜꓴ ꓙꓵ ꓙꓵ ꓗꓷ꓿ ꓪꓴꓸ ꓢꓲ ꓕꓲ ꓪꓽ ꓔꓬ ꓪꓴꓸ ꓕꓽ ꓠꓽ ꓠꓲ ꓠꓴ ꓪꓽ ꓠꓽ ꓢꓰꓼ ꓟꓽ ꓛꓵ ꓟ ꓬꓲ ꓪꓽ ꓪꓴ-ꓢ ꓠꓲ ꓬꓲ ꓔꓯ ꓢꓰꓼ ꓥꓳ꓿ ꓑ ꓡ ꓠꓲ ꓕꓱ ꓡꓱ ꓟꓸ ꓦ ꓐꓷ꓿ ꓕꓱ ꓡꓱ ꓗꓹ ꓟ ꓑꓶꓸ ꓓꓴ ꓫꓵꓻ ꓕꓲ ꓟꓶ ꓗꓪ ꓛꓲ ꓡ ꓕꓯ ꓟꓳꓻ ꓐꓶꓽ ꓟ ꓐꓴ ꓐꓰ ꓟꓳꓻ ꓐꓶꓽ ꓤ ꓖꓴ ꓡꓯꓸ ꓐꓴ ꓐꓰ ꓬꓲ-ꓢꓷ-ꓡꓰ ꓐꓴ ꓠꓬ ꓕꓲ ꓪꓺꓼ ꓗꓹ ꓛꓲ ꓠꓬꓲ ꓔ ꓠꓬꓲ ꓑꓮꓲ ꓬꓰ ꓠꓬꓲ ꓦꓬꓼ ꓛꓳꓽ ꓧꓪ ꓠꓬꓲ ꓝꓴꓲ ꓬꓰ ꓠꓬꓲ ꓬꓰ ꓗꓷꓳ ꓙꓳ꓿ ꓪꓴ-ꓢ ꓡꓰ ꓔ ꓪꓴ-ꓢ ꓦꓶ ꓡ ꓪ꓿ ꓠꓻ ꓓꓱꓽ ꓝꓲ ꓪꓴ ꓡꓳ ꓙꓳ꓿ 24000 ꓣꓳ ꓠꓻ ꓓꓱꓽ ꓗꓪ ꓐꓰ ꓫꓵꓻ ꓐꓰ ꓑ ꓫꓬꓼ 25 ꓕꓱ 9 ꓝꓲ ꓗꓪ ꓐꓳ ꓔ ꓗꓹ ꓛꓲ꓿ ꓠꓴ ꓗꓹ ꓛꓲ ꓓꓴ ꓟ ꓠꓽ ꓪꓴꓸ ꓞꓱꓹ ꓕꓲ ꓓ ꓪꓴꓽ ꓓꓰ ꓗꓹ ꓛꓲ ꓠꓬꓹ ꓔ꓿ ꓠꓴ ꓜꓶꓻ ꓟ ꓢꓴ ꓡꓰ 24000 ꓣꓳ ꓟ ꓠꓻ ꓓꓱꓽ ꓗꓪ ꓐꓰ ꓗꓪ ꓔꓯ ꓫꓴ ꓡꓯ꓿ ꓪꓽ ꓡꓰ ꓥ ꓟ ꓑꓶꓸ ꓓꓴ ꓪꓴ-ꓢ ꓤ ꓠꓱ ꓐꓴ ꓠꓬ ꓬꓲ ꓜꓲꓸ ꓓꓵꓽ ꓙꓽ ꓢꓲ ꓮꓸ ꓫꓵ ꓗꓪ ꓥ ꓟꓲ ꓧꓪꓸ ꓛꓲꓽ ꓢꓲ ꓠꓲ ꓞꓳ ꓙꓳˍ ꓟ ꓮꓽ ꓙꓵ ꓗꓪ ꓙ ꓟꓶ ꓓꓴ ꓬꓰ ꓡꓯ꓿ 1 ꓘꓳ-ꓡꓲ-ꓕꓴ ꓕꓳ ꓶ 10 ꓕꓱ 11 ꓝꓲꓸ ꓗꓪ ꓡꓳꓸ ꓠꓬ ꓕꓯ ꓮꓽ ꓠꓱ ꓢꓴ ꓔꓯ ꓗꓷ ꓡꓰˍ ꓟ ꓐꓳ ꓔ ꓟ ꓠꓬ ꓠꓬꓲꓸ ꓟꓲ ꓠꓴꓽˍ ꓐꓰ ꓥꓪ ꓔꓯ ꓢꓳ ꓓꓴ ꓙꓳ ꓗꓽ ꓓꓴ ꓥ ꓙꓳ꓿ ꓙꓳ ꓗꓽ ꓓꓴ ꓩꓮꓲ ꓓꓯ ꓙꓳˍ ꓖꓶ ꓮꓸ ꓔꓳꓸ ꓢꓲꓽ ꓢꓲ ꓟꓳˍ ꓖꓶ ꓠꓴ ꓡꓳꓸ ꓘꓶꓸ ꓟ ꓫꓵꓸ ꓗꓽ ꓠꓬꓲ ꓟ ꓮ ꓡꓲ ꓗ ꓡ ꓢꓲ ꓪꓴꓸ ꓗꓪ ꓖꓴ ꓓꓴ ꓪꓽ ꓓꓰꓽ ꓥ ꓪ꓿ ꓠꓬꓲꓸ ꓟꓲ ꓣꓳ ꓔꓯˍ ꓟꓲ ꓟꓴꓽ ꓗꓪ ꓦꓲ ꓗꓪ ꓙꓰˍ ꓟ ꓙ ꓖꓴ ꓗꓪ ꓙꓳ ꓗꓽ ꓓꓴ ꓕꓱ ꓟ ꓠꓽ ꓠꓲ ꓮꓽ ꓠꓱ ꓢꓴ ꓔꓯ ꓥ ꓟꓲ ꓤ ꓣꓱꓽ ꓓꓳ ꓣꓱꓽ ꓡ ꓕꓯ ꓐꓲ-ꓡꓶ-ꓫ-ꓤ ꓐꓴ ꓤ ꓣꓱꓽ ꓓꓳ ꓣꓱꓽ ꓡ ꓕꓽˍ ꓟꓲ ꓟꓶꓽ ꓡꓰ ꓖꓴ ꓪ꓾ ꓡꓳ-ꓔꓶ ꓐꓴˍ ꓟꓲ ꓖꓴ ꓡꓰ ꓖꓴ ꓪ꓾ ꓢ-ꓟꓴ-ꓢꓳ-ꓠ ꓐꓴˍ ꓟꓲ ꓖꓴ ꓡꓰ ꓪ꓾ ꓬꓲ-ꓢꓷ-ꓡꓰ ꓐꓴˍ ꓟꓲ 40 ꓘꓳꓼ ꓗꓪ ꓫꓵꓻ ꓖꓴ ꓡꓰ ꓝꓲ ꓗꓪ ꓛꓲ ꓪꓴ-ꓢ ꓠꓲ ꓟꓲꓽ ꓟ ꓣꓱꓽ ꓡ ꓐꓷ꓿ ꓙ ꓟꓳ ꓔ ꓟ ꓪꓴ-ꓢ ꓡꓰ ꓟꓴꓽ ꓗꓪ ꓫꓵꓽ ꓟꓲ ꓠꓯ ꓫꓵꓽ ꓕꓲ ꓞꓲꓼ ꓕꓲ ꓑ ꓪꓴ-ꓢ ꓐꓰ ꓕꓲ ꓪꓺꓼ ꓔꓬ ꓟ ꓗꓴꓷꓼ ꓗꓪ ꓔꓬ ꓪ ꓟꓽ ꓓ꓿ ꓖꓳ ꓡꓱ ꓥ ꓟ ꓑꓶꓸ ꓓꓴ ꓠꓬꓲꓸ ꓟꓲ ꓟꓳꓼ ꓡꓳ ꓗꓪ ꓙ ꓡꓯꓽ ꓘꓳ ꓗꓷ ꓟ ꓟꓸ ꓟꓲ ꓕꓱ ꓟ ꓠꓽ ꓠꓲ ꓣꓳ ꓚꓲꓸ ꓛꓬ ꓗꓳ ꓓꓱ ꓔꓯ ꓬꓲ ꓜꓲ ꓙꓵꓽ ꓢꓲ ꓠꓲ ꓣꓳ ꓪꓴ-ꓢ ꓦꓲ ꓔꓯ ꓟꓽ ꓐꓬ ꓡꓰ ꓠꓹ ꓟ ꓡꓯꓼ ꓫꓵ ꓠꓲꓹ ꓟ ꓡꓶꓸ ꓖꓰ ꓢꓲ ꓠꓲ ꓡꓯꓼ ꓫꓵ ꓧꓪꓸ ꓛꓲ ꓠꓲꓹ ꓟ ꓡꓶꓸ ꓐꓯˍ ꓟ ꓠꓽ ꓠꓲ ꓪꓴ-ꓢ ꓠꓴ ꓬꓰ ꓙ ꓡꓯ꓾ ꓪꓴ-ꓢ ꓟꓽ ꓬꓰ ꓙ ꓡ꓿ ꓠꓴ ꓡꓰ ꓚꓵ ꓚꓵ ꓠꓲꓹ ꓟ ꓡꓶꓸ ꓠ ꓡꓳ꓿ ꓠꓴ ꓖꓶ ꓜꓲꓽ ꓠ ꓡꓳ꓾ ꓠꓴ ꓖꓶ ꓢꓯꓼ ꓩꓴ ꓠ ꓡꓳ꓿ ꓪꓴ-ꓢ ꓟꓲ ꓠꓴ ꓔꓯ ꓢꓯꓼ ꓩꓴ ꓙ ꓥꓳ꓿ ꓮꓸ ꓫꓵˍ ꓟꓲ ꓪꓴ-ꓢ ꓠꓴ ꓓꓰ ꓬꓰ ꓐ ꓡꓳ ꓫꓵ ꓠꓲ ꓥ ꓠꓴ ꓠꓽ ꓕꓱ ꓡꓱ ꓡꓯꓼ ꓓꓵꓽ ꓫꓸ ꓢꓲ ꓔꓬ ꓠꓬ ꓪꓴꓸ ꓠꓲ ꓠꓴ ꓔꓯ ꓟꓽ ꓐ ꓡ꓿ ꓖꓳ ꓡꓱ ꓥ ꓟ ꓑꓶꓸ ꓓꓴ ꓣꓳ ꓢ ꓤ ꓢ ꓟ ꓐꓴ ꓡꓰ ꓕꓲ ꓣꓳ ꓥ ꓟꓲ ꓣꓳ ꓖꓳ ꓓꓱ ꓔꓯ ꓟꓲ ꓜꓲ ꓙꓲꓽ ꓢꓲ ꓢꓯꓼ ꓙꓳˍ ꓕꓽ ꓧꓪꓸ ꓔ ꓕꓽ ꓦ ꓗꓪ ꓟ ꓬꓲ ꓢꓶꓽ ꓓꓱꓼ ꓠꓹ ꓟ ꓢꓲ ꓒꓽ ꓐꓱ ꓶ ꓠꓴ ꓪꓽ ꓮꓽ ꓘꓶꓹ ꓠꓲꓹ ꓡꓱ ꓢꓴ ꓐꓴ ꓫꓱꓸ ꓖꓶˍ ꓟ ꓡꓰ ꓐꓰ ꓡꓯꓼ ꓫꓵ ꓪꓴ-ꓢ ꓟꓲꓽ ꓗꓪ ꓪ ꓜꓲ ꓣꓱꓽ ꓙ ꓐ ꓡ ꓠꓹ ꓟ ꓐꓱ ꓟ ꓠꓽ ꓠꓲ ꓗꓷ ꓡꓯꓼ ꓫꓵ ꓣꓳ ꓗꓳ ꓓꓱ ꓔꓯˍ ꓟꓲ ꓬꓲ ꓜꓲ ꓙ ꓟꓳ ꓢꓲ ꓠꓲ ꓢꓯꓸ ꓔꓯ ꓙꓳ ꓔꓯ ꓬꓲ ꓡꓯ ꓐꓯ ꓢꓲ ꓠꓲ ꓪꓴꓸ ꓡꓯꓽ ꓧꓪ ꓟ ꓟꓸ ꓟꓲ ꓕꓲ ꓗꓪ ꓛꓲ ꓕꓽ ꓠꓹ ꓪ꓿ ꓟꓸ ꓟꓲ ꓐꓰ ꓕꓲ ꓗꓪ ꓚꓳ ꓪꓽ ꓘꓴˍ ꓥꓳ꓿ ꓥꓪ ꓠꓴ ꓔꓯ ꓠꓲꓹ ꓠꓴ ꓢꓴ ꓥꓪ ꓠꓴ ꓐꓹ ꓐ ꓪꓴ-ꓢꓺꓳ꓾ ꓮꓽ ꓠꓱ ꓗꓪ ꓟ ꓠꓴ ꓤ ꓠꓴ ꓠꓱ ꓐꓴ ꓔꓯ ꓔꓱꓹ ꓠꓬꓲˍ ꓥ ꓟꓲ ꓢꓲ ꓚꓰꓸ ꓔ ꓟ ꓒꓲ ꓢꓯꓼ ꓮ ꓡꓲ ꓟꓽ ꓬꓰ ꓬꓲ ꓚꓵ ꓠꓲꓹ ꓟ ꓔꓯꓹ ꓔꓯ ꓡꓰ ꓚꓳ ꓪꓴꓸ ꓙꓲꓽ ꓪꓽ ꓙꓳ ꓙꓳˍ ꓡꓰ ꓐꓲ ꓜꓲꓼ ꓠꓽ ꓢꓲ ꓔ ꓥ ꓟꓲ ꓠꓴ ꓕꓵꓼ ꓪꓽ ꓔꓯ ꓟꓽ ꓛꓳ꓿ ꓠꓴ ꓠꓲ ꓐꓯˍ ꓟ ꓡꓰ ꓐꓰ ꓟꓽ ꓙ ꓟꓴ ꓚꓲ ꓛꓬ ꓗꓳ ꓓꓱ ꓔꓯ ꓐꓬ ꓡꓰ ꓝꓲˍ ꓕꓯ ꓪꓴ-ꓢ ꓡꓰ ꓬꓲ ꓪꓽ ꓔꓯ ꓐꓬ ꓡꓰ ꓝꓲˍ ꓟ ꓡꓰ ꓐꓰ ꓟꓸ ꓟꓲ ꓥꓪ ꓠꓴꓽ ꓑ ꓙꓽ ꓡꓰˍ ꓕꓯ ꓮ ꓡꓲ ꓕꓲ ꓣꓳ ꓥ ꓟꓲ ꓠꓲꓹ ꓟ ꓠꓯꓸꓼ ꓗꓪ ꓗꓶ ꓔ ꓢꓲ ꓠꓲ ꓡꓯꓼ ꓫꓵ ꓢꓯꓸ ꓔꓬ ꓜꓲ ꓗꓪ ꓠꓲꓹ ꓡꓶꓸ ꓢꓶꓽ ꓡꓶꓸ ꓢꓲ ꓟꓲꓽ ꓙꓬ ꓙꓰ ꓐ ꓡ ꓝꓲ꓿ ꓜꓻ ꓠꓬꓲ ꓫꓵꓽ ꓠꓬꓲ ꓟ ꓙꓵꓽ ꓗꓪ ꓠꓴ ꓗꓪ ꓐꓰ ꓧꓪꓸ ꓡꓰ ꓝꓲ ꓡꓯ꓿ ꓟꓸ ꓟꓲ ꓕꓽ ꓟꓲ ꓡꓰ ꓝꓲ꓿ ꓬꓰ-ꓢꓴ ꓟꓲ ꓗꓪ ꓐꓰ ꓔꓬ ꓥꓳ꓿ ꓕꓱ ꓡꓱ ꓒꓬꓱꓼ ꓡ ꓝꓲ꓿